ꓮꓽ ꓙꓵ ꓢꓴ ꓔꓯ ꓧꓪ ꓧꓪ꓿ ꓠꓯꓹ ꓘꓳ ꓟ ꓫꓵꓻ ꓢ ꓟꓶ ꓕꓲ ꓧꓪ꓿ ꓮꓽ ꓙꓵ ꓢꓴ ꓔꓯ ꓧꓪ ꓧꓪ꓿ ꓦ-ꓡꓱ-ꓡꓴ-ꓬ꓿ ꓐꓹ ꓐ ꓪꓴ-ꓢ ꓬꓲ ꓡꓰ ꓣꓳ ꓔꓯ ꓠꓬꓲꓸ ꓠꓬꓲ ꓗꓪ ꓛꓲ ꓢꓯꓸ ꓔꓬ ꓝꓲˍ ꓟ ꓑꓶꓸ ꓓꓴ ꓐꓹ ꓐ ꓪꓴ-ꓢ ꓔꓯ ꓫꓸ ꓟꓳ ꓡꓯ꓾ ꓓꓳꓹ ꓟꓳ ꓡꓯ꓾ ꓫꓱꓸ ꓖꓶ ꓡꓯ꓾ ꓬꓲ ꓟꓲ ꓓꓳꓽ ꓔꓯ ꓛꓲ ꓔꓴ ꓡꓯ꓿ ꓮ ꓟꓯ꓿ ꓟꓳꓼ ꓡꓳ ꓙꓲ ꓗꓪ ꓣꓳ ꓢꓯꓸ ꓔꓬ ꓟꓶˍ ꓟ ꓐꓰ ꓕꓲ ꓡꓰ ꓪꓴ-ꓢ ꓐꓯ ꓘꓶꓽ ꓗꓪ ꓚꓳ ꓣꓳ ꓢꓳ ꓙ ꓡꓯꓽ ꓘꓳ ꓠꓲꓹ ꓫꓵˍ ꓟ ꓠꓬ ꓟꓳꓸ ꓖꓶ ꓓꓴ ꓕꓳ ꓶ ꓕꓲ ꓕꓱ ꓦꓰꓼ ꓝꓲ ꓠꓱ ꓐꓯꓼ ꓘꓶꓸ ꓟꓽ ꓐꓯ ꓪ ꓥ꓿ ꓮꓽ ꓙꓵ ꓑ ꓙꓽ ꓠ ꓔꓴ ꓗꓪ ꓐꓰ ꓵ ꓩꓴ ꓡ ꓠꓲ ꓢꓲ ꓒꓽ ꓪꓴ-ꓢ ꓡꓰ ꓥꓪ ꓠꓬ ꓬꓲ ꓪꓴꓸ ꓟ ꓐꓰ ꓬꓲ ꓟꓶꓽ ꓟ ꓔꓬ ꓗꓷ ꓟ ꓐꓰ ꓔꓬ ꓟ ꓐꓰ ꓔꓬ ꓡ ꓠꓹ ꓟ ꓮꓸ ꓫꓵˍ ꓟꓲ ꓬꓰ ꓐ ꓡ ꓢꓴ ꓥ ꓡꓳ ꓐꓯˍ ꓡꓳ꓿ ꓐꓹ ꓐ ꓪꓴ-ꓢ ꓔꓯ ꓮꓽ ꓘꓶꓸ ꓫꓸ ꓟꓳ꓿ ꓟꓸ ꓟꓲ ꓕꓱ ꓟ ꓗꓪ ꓐꓰ ꓣꓳ ꓓꓴꓽ ꓙꓽ ꓠꓲꓹ ꓫꓵˍ ꓟ ꓠꓬ ꓡꓳꓹ ꓬꓰ ꓓꓴ ꓟꓽ ꓙꓳˍ ꓟ ꓢ ꓫꓵꓽ ꓔꓯ ꓢꓳ ꓠꓲꓹ ꓫꓵˍ꓿ ꓡꓳꓹ ꓬꓰ ꓓꓴ ꓟꓽ ꓙꓳˍ ꓟ ꓢ ꓘꓶꓽ ꓐꓯ ꓡꓰ ꓐꓯˍ ꓟ ꓢ ꓫꓵꓽ ꓔꓯ ꓮ ꓔꓲꓸ ꓣꓳ ꓓꓴꓽ ꓙꓽ ꓠꓲꓹ ꓫꓵˍ ꓡꓳ꓿ ꓬꓲꓼ ꓤ ꓠꓬꓲ ꓤ ꓐꓴ ꓠꓬꓲꓸ ꓠꓬꓲ ꓟꓲ ꓠꓯ ꓕꓯꓽ ꓢꓲ ꓗꓪ ꓟꓲ ꓠꓯ ꓕꓯꓽ ꓢꓲ ꓗꓪ ꓙꓳˍ ꓟ ꓮꓽ ꓙꓵ ꓔꓯ ꓣꓳ ꓡꓳꓸ ꓠꓬꓲˍ ꓕꓯ ꓬꓲ ꓦꓬꓼ ꓠꓬꓲ ꓬꓲ ꓝꓲꓸ ꓬꓲ ꓙꓲꓽ ꓙꓳˍ ꓥ꓿ ꓝꓮꓲ ꓟꓽ ꓞꓲ ꓬꓲ ꓡꓳꓹ ꓬꓰ ꓝꓲꓸ ꓖꓶ ꓙꓳˍ ꓡꓳ꓿ ꓬꓲꓼ ꓤ ꓠꓬꓲ ꓤ ꓐꓴ ꓠꓴ ꓧꓪꓸ ꓛꓲ ꓔꓬ ꓥ ꓢꓶ ꓧꓪꓸ ꓛꓲ ꓓꓴ ꓬꓰ ꓡꓯ ꓪꓴꓸ ꓡꓯꓽ ꓘꓳ ꓠꓲꓹ ꓫꓵˍ ꓥ꓿ ꓣꓳ ꓟꓲ ꓠꓯ ꓞꓳ ꓤ ꓡꓰ ꓡꓳꓹ ꓬꓰ ꓝꓲꓸ ꓙꓳˍ ꓡꓳ꓿ ꓬꓲꓼ ꓤ ꓠꓬꓲ ꓤ ꓐꓴ ꓟꓽ ꓓꓵꓽ ꓙꓽˍ ꓟ ꓕꓲ ꓝꓲꓸ ꓗꓪ ꓟꓽ ꓧꓪꓸ ꓛꓲˍ ꓟ ꓣꓳ ꓧꓶꓸ ꓧꓶˍ ꓟꓲ ꓬꓲꓼ ꓟꓬ ꓡꓰ ꓟꓽ ꓘꓳˍ ꓟ ꓙꓵꓹ ꓗꓪ ꓧꓪ ꓘꓳ ꓕꓲ ꓕꓱ ꓟ ꓡꓳꓹ ꓬꓰˍ ꓟ ꓙꓳˍ ꓥ꓿ ꓬꓲꓼ ꓤ ꓠꓬꓲ ꓤ ꓐꓴ ꓠꓲꓹ ꓟ ꓫꓸ ꓟ ꓡꓰ ꓐꓰ ꓕꓲ ꓞꓶꓻ ꓦꓲ ꓬꓰˍ ꓟ ꓖꓶ ꓥꓳ꓿ ꓖꓳ ꓡꓱ ꓥ ꓟꓲ ꓮ ꓡꓲ ꓗꓪ ꓓꓴꓽ ꓙꓽ ꓛꓲˍ ꓬꓲꓼ ꓤ ꓠꓬꓲ ꓤ ꓐꓴ ꓣꓳ ꓜꓶꓻ ꓣꓳ ꓦꓬꓼ ꓠꓬꓲ ꓔꓯ ꓓꓴꓽ ꓙꓽ ꓛꓲˍ ꓥ꓿ ꓠꓴ ꓪꓽ ꓖꓶ ꓓꓴꓽ ꓙꓽ ꓛꓲˍ ꓐꓷˍ ꓥꓳ꓿ ꓖꓳ ꓠꓬꓲ ꓣꓳ ꓟꓲ ꓠꓯ ꓡ ꓞꓳ ꓥ ꓟꓲ ꓟꓲ ꓠꓯ ꓗꓪ ꓮ ꓡꓲ ꓐꓯ ꓔꓲ ꓞꓲ ꓔꓲ ꓑ ꓔꓲ ꓞꓲ ꓔꓲ ꓑ ꓟꓲ ꓠꓯ ꓗꓪ ꓢꓯꓸ ꓔꓬ ꓓꓴ ꓟꓽ ꓥ ꓐꓷ꓿ ꓬꓲꓼ ꓤ ꓠꓬꓲ ꓤ ꓐꓴ ꓢꓯꓸ ꓕꓳ ꓗꓪ ꓙꓳˍ ꓟ ꓮꓽ ꓠꓱ ꓗꓪ ꓐꓰ ꓠꓬꓲꓸ ꓠꓬꓲ ꓗꓪ ꓛꓲ ꓕꓲ ꓜꓶꓻ ꓡꓰ ꓕꓲ ꓜꓶꓻ ꓮ ꓡꓲ ꓥ ꓡꓳꓹ ꓬꓰ ꓔꓬ ꓡꓳ꓿ ꓣꓳ ꓧꓪ ꓛꓲ ꓡꓯ ꓪꓴ-ꓢ ꓐꓯ ꓘꓶ ꓗꓪ ꓐꓰ ꓣꓳ ꓔꓯ ꓟꓸ ꓖꓶˍ ꓥ ꓬꓲꓼ ꓤ ꓠꓬꓲ ꓤ ꓐꓴ꓿ ꓦ ꓦ ꓟꓳ ꓟꓳ ꓓꓴꓽ ꓙꓽˍ ꓟ ꓟꓬꓽ ꓥ ꓬꓲꓼ ꓤ ꓠꓬꓲ ꓤ ꓐꓴ꓿ ꓣꓳ ꓜꓶꓻ ꓣꓳ ꓦꓬꓼ ꓠꓬꓲ ꓔꓯ ꓫꓱꓸ ꓤ ꓟꓽ ꓗꓴꓸˍ ꓟ ꓓꓵꓽ ꓙꓽ ꓟꓽ ꓗꓴꓸˍ ꓟ ꓥ ꓥꓳ꓿ ꓣꓳ ꓦꓬꓼ ꓠꓬꓲ ꓔꓯ ꓮ ꓡꓲ ꓐꓯ ꓟꓽ ꓚꓬꓹ ꓠꓬꓲ ꓠꓬꓲ ꓟꓽ ꓓꓵꓽ ꓙꓽ ꓠꓬꓲ ꓠꓬꓲ ꓦꓬꓼ ꓠꓬꓲ ꓗꓳꓸ ꓔꓬ ꓟ ꓶ ꓙꓳˍ ꓥ꓿ ꓖꓳ ꓡꓱ ꓥ ꓟꓲ ꓢꓯꓼ ꓖꓶ ꓠꓲꓹ ꓫꓵ ꓮꓽ ꓟ ꓥ ꓟꓲ ꓕꓲ ꓜꓶꓻ ꓡꓰ ꓕꓲ ꓜꓶꓻ ꓮꓽ ꓠꓱ ꓗꓪ ꓐꓰ ꓠꓬꓲꓸ ꓠꓬꓲ ꓗꓪ ꓛꓲ ꓡꓳꓹ ꓬꓰ ꓔꓬ ꓡꓳ꓿ ꓮ ꓟꓶ ꓣꓳ ꓜꓶꓻ ꓦꓬꓼ ꓠꓬꓲ ꓗꓪ ꓛꓲ ꓡꓳ꓿ ꓠꓬꓲꓸ ꓠꓬꓲ ꓗꓪ ꓛꓲ ꓣꓳ ꓢꓯꓸ ꓔꓬ ꓮ ꓟꓶ ꓗꓳꓸ ꓐꓳ ꓢꓯꓸ ꓔꓬ ꓟ ꓡꓰ ꓮ ꓡꓲ ꓥ ꓢꓶ ꓣꓳ ꓧꓪꓸ ꓛꓲ ꓡꓯ ꓮ ꓤ ꓮ ꓤ ꓤ ꓠꓬ ꓮ ꓡꓲ ꓥ ꓡꓳꓹ ꓬꓰ ꓔꓬ ꓥ꓿ ꓖꓼ ꓶ ꓮ ꓟꓶ ꓡꓳꓹ ꓬꓰ ꓫꓵ ꓡꓰ ꓙꓳˍ ꓥ꓿ ꓖꓳ ꓠꓬꓲ ꓕꓲ ꓜꓶꓻ ꓡꓰ ꓕꓲ ꓜꓶꓻ ꓡꓳꓹ ꓬꓰ ꓔꓬ ꓟ ꓑꓶꓸ ꓓꓴ ꓠꓬꓲ ꓮꓽ ꓟ ꓥ ꓟꓲ ꓕꓽ ꓟꓲ ꓡꓲ ꓝꓲ ꓓꓴꓽ ꓙꓽ ꓛꓲ ꓝꓲ ꓡꓯ꓿ ꓖꓳ ꓡꓱ ꓥ ꓟꓲ ꓪꓴ-ꓢ ꓢꓲꓽ ꓫꓬ ꓕꓳ ꓶ ꓗꓪ ꓡꓳꓸ ꓠꓬꓲ ꓕꓯ ꓡꓳꓹ ꓬꓰ ꓟꓽ ꓓ ꓟ ꓙꓳˍ ꓐꓷ ꓬꓲꓼ ꓤ ꓠꓬꓲ ꓤ ꓐꓴ꓿ ꓠꓬꓲꓸ ꓠꓬꓲ ꓣꓳ ꓦ ꓡꓱ ꓔꓬ ꓟ ꓠꓬꓲꓸ ꓠꓬꓲ ꓣꓳ ꓢꓯꓼ ꓕꓴ ꓔꓬ ꓟ ꓕꓱ ꓟ ꓠꓬ ꓡꓳꓹ ꓬꓰ ꓟꓽ ꓓ ꓟ ꓡꓯ ꓧꓪ ꓓꓰꓳ ꓫꓵꓽ ꓥꓳ꓿ ꓥ ꓟꓽ ꓥ ꓬꓲꓼ ꓤ ꓠꓬꓲ ꓤ ꓐꓴ꓿ ꓡꓳꓹ ꓬꓰ ꓓꓴ ꓙꓳˍ ꓟ ꓔꓯ ꓠꓬ ꓕꓽ ꓠꓲꓹ ꓠ ꓕꓽ ꓠꓲꓹ ꓥꓳ ꓡꓯ ꓐꓯ ꓓꓴ ꓟ ꓕꓱ ꓡꓱ ꓪꓴꓸ ꓡꓯ ꓘꓳ ꓠꓲꓹ ꓫꓵ꓿ ꓬꓲ ꓪꓴꓸ ꓕꓲ ꓟ ꓢꓲꓽ ꓫꓬ ꓕꓳ ꓶ ꓗꓪ ꓡꓳꓹ ꓬꓰ ꓓꓴ ꓟꓽ ꓙꓳˍ ꓟ ꓠꓬ ꓡꓰ ꓟ ꓠꓬꓲꓸ ꓠꓬꓲ ꓣꓳ ꓦ ꓡꓱ ꓔꓬ ꓟ ꓪꓴ-ꓢ ꓬꓲ ꓕꓲ ꓣꓳˍ ꓡꓰ ꓥꓳ꓿ ꓮ ꓟꓯ꓿ ꓦ-ꓡꓱ-ꓡꓴ-ꓬ꓿ ꓪꓴ-ꓢ ꓠꓬ ꓮ ꓕꓯˍ ꓟꓲ ꓡꓳꓹ ꓬꓰ ꓟꓽ ꓓ꓿ ꓕꓱ ꓗꓪ ꓡꓰ ꓐꓯ ꓦ ꓢꓲ ꓒꓽ ꓪꓴ-ꓢ ꓡꓰ ꓥꓪ ꓠꓬ ꓬꓲ ꓪꓴꓸ ꓟ ꓐꓰ ꓬꓲ ꓟꓶꓽ ꓟ ꓥꓳ꓿ ꓮ ꓕꓯ ꓔꓯ ꓟꓽ ꓞꓲ ꓔꓬ ꓗꓷ ꓢꓴ ꓐꓱ ꓫꓵ ꓪꓴ-ꓢ ꓮ ꓟꓬ ꓞꓲ ꓔꓬ ꓗꓷ ꓡꓰ ꓟꓽ ꓢꓲ ꓮ ꓟꓬ ꓘꓳꓼ ꓛꓲ ꓮ ꓟꓬ ꓡ ꓮ ꓟꓬ ꓦ ꓘꓳꓼ ꓛꓲ ꓔꓬ ꓗꓷ ꓟ ꓣꓳ ꓮ ꓟ ꓥ ꓟꓲ ꓢꓷꓸ ꓟꓽ ꓐ ꓡ꓿ ꓔꓬ ꓗꓷ ꓟ ꓪꓴ-ꓢ ꓔꓯ ꓡꓰ ꓐꓯ ꓔꓬ ꓟ ꓮ ꓟꓶ ꓔꓬ ꓟ ꓖꓶ ꓐꓹ ꓐ ꓪꓴ-ꓢ ꓓꓰ ꓥꓳ꓿ ꓝꓮꓲ ꓟꓽ ꓞꓲ ꓠꓬꓲ ꓠꓬꓲ ꓖꓳ ꓡꓱ ꓐꓯ ꓥꓳ꓿ ꓔꓬ ꓡ ꓠꓹ ꓟ ꓡꓰ ꓐꓹ ꓐ ꓪꓴ-ꓢ ꓓꓰ ꓥꓳ꓿ ꓕꓱ ꓣꓳ ꓦ ꓡꓱ ꓔꓬ ꓟ ꓣꓳ ꓪꓴ-ꓢ ꓠꓬ ꓡꓳꓹ ꓬꓰ ꓓꓴ ꓟꓽ ꓙꓳˍ ꓟ ꓕꓲ ꓞꓲꓼ ꓕꓲ ꓔꓯꓹ ꓟ ꓕꓲ ꓞꓲꓼ ꓕꓲ ꓑ ꓟ ꓐꓹ ꓐ ꓪꓴ-ꓢ ꓥ꓿ ꓣꓳ ꓕꓲ ꓣꓳ ꓟ ꓦ ꓡꓱˍ ꓟ ꓕꓱ ꓟ ꓠꓬꓲ ꓕꓲ ꓞꓲꓼ ꓕꓲ ꓔꓯꓹ ꓟ ꓔꓬ ꓟꓶ ꓠꓹ ꓟ ꓡꓳꓹ ꓬꓰ ꓓꓴ ꓟꓽ ꓙꓳˍ ꓟ ꓗꓪ ꓛꓲ ꓠꓹ ꓟ ꓥ ꓡꓳ꓿ ꓦ ꓦ ꓟꓳ ꓟꓳ ꓕꓽ ꓗꓷ ꓡꓰ ꓝꓲ꓾ ꓙꓬ ꓙꓬ ꓟꓳ ꓕꓽ ꓗꓷ ꓡꓰ ꓝꓲ ꓡꓯ꓿ ꓝꓮꓲ ꓟꓽ ꓞꓲ ꓮꓽ ꓟꓬꓹ ꓟ ꓐꓯ ꓖꓳ ꓗꓪ ꓮꓸ ꓫꓵˍ ꓟꓲ ꓬꓰ ꓐ ꓡ ꓢꓴ ꓪꓴ-ꓢ ꓥ꓿ ꓟꓴꓽ ꓗꓪ ꓟꓲ ꓠꓯ ꓚꓬꓹ ꓗꓪ ꓚꓳ ꓥ꓾ ꓟꓴꓽ ꓗꓪ ꓟꓲ ꓠꓯ ꓚꓬꓹ ꓟ ꓗꓪ ꓚꓳ ꓚ ꓑꓳꓸˍ ꓡꓰ ꓪꓴ-ꓢ ꓔꓲ ꓣꓳ ꓫꓵꓽ ꓟꓽ ꓥ ꓟꓽ ꓛꓬ꓿ ꓟꓴꓽ ꓗꓪ ꓟꓲ ꓠꓯ ꓟꓽ ꓚꓰꓼ ꓧꓶꓸ ꓕꓯ ꓗꓪ ꓮ ꓟꓬ ꓡ ꓘꓳ ꓮ ꓟꓬ ꓛꓲ ꓔꓬ ꓗꓷ ꓟ ꓣꓳ ꓢꓳꓸ ꓟꓽ ꓐ ꓡꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲ ꓣꓳ ꓐꓹ ꓐ ꓪꓴ-ꓢ ꓠꓬ ꓡꓳꓹ ꓬꓰ ꓓꓴ ꓟꓽ ꓙꓳ꓿ ꓓꓳ ꓙꓲ ꓓꓳ ꓢ ꓓꓴ ꓞꓲ ꓡꓲ ꓝꓲꓸ ꓗꓪ ꓡꓰ ꓐꓯ ꓟꓳ-ꓫꓲ ꓔꓯ ꓥꓪ ꓬꓲ-ꓢꓷ-ꓡꓰ ꓐꓴ ꓔꓯ ꓐꓯ ꓖꓶ ꓕꓽ ꓡꓰ ꓐꓯ ꓖꓶ ꓐꓯ ꓪꓴ-ꓢ꓿ ꓪꓴ-ꓢ ꓠꓬ ꓡꓰ ꓐꓯ ꓥꓪ ꓙꓵꓽ ꓥꓪ ꓟꓳꓻ ꓔꓬ ꓢꓴ ꓪꓴ-ꓢ ꓔꓯ ꓠꓬ ꓮꓽ ꓟ ꓥ ꓟꓲ ꓙꓲꓽ ꓓꓰꓽ ꓫꓵꓽ ꓟꓽ ꓙꓳ ꓐ꓿ ꓬꓲ ꓓꓽ ꓬꓲ ꓥ ꓥꓪ ꓙꓵꓽ ꓥꓪ ꓟꓳꓻ ꓔꓬ ꓢꓴ ꓬꓲ ꓧꓪ ꓪꓴ-ꓢ ꓡꓰ ꓠꓴ ꓔꓯ ꓥꓪ ꓔꓯ ꓝꓲ ꓩꓴ ꓡ ꓟ ꓥ ꓡꓳ ꓐꓰ ꓬꓲ-ꓢꓷ-ꓡꓰ ꓔꓯ ꓐꓯ ꓖꓶ ꓙꓰ ꓕꓲ ꓡ꓿ ꓖꓳ ꓟ ꓑꓳꓸ ꓓꓴ ꓥꓪ ꓙꓵꓽ ꓥꓪ ꓟꓳꓻ ꓔꓬ ꓢꓴ ꓥ ꓟ ꓑꓳꓸ ꓓꓴ ꓡꓳꓹ ꓬꓰ ꓟ ꓟꓽ ꓙꓳˍ ꓟ ꓔꓲ ꓞꓲ ꓔꓲ ꓑ ꓟ ꓪꓴ-ꓢ ꓥ ꓟ ꓕꓱ ꓟ ꓗꓪ ꓚꓳꓹ ꓟꓲ ꓢꓷ ꓪ ꓓꓻ ꓥ꓿ ꓬꓲ-ꓢꓯꓼ ꓕꓳ 41 ꓕꓱ 4 ꓝꓲ ꓗꓪ ꓬꓲ ꓚꓰ ꓬꓲ ꓪꓴꓸ ꓗꓪ ꓐꓰ ꓕꓲ ꓜꓶ ꓡꓰ ꓕꓲ ꓜꓶ ꓢꓯꓸ ꓔꓬ ꓝꓲ ꓢꓴ ꓠꓬ ꓬꓲ ꓧꓪ ꓪꓴ-ꓢ ꓥꓳ꓿ ꓕꓲ ꓧꓪꓹ ꓕꓲ ꓧꓪꓹ ꓣꓳ ꓓꓴꓽ ꓙ ꓗꓴꓸ ꓟꓽ ꓢꓷꓸ ꓟ ꓥ꓿ ꓥꓪ ꓧꓪ ꓐ ꓡ ꓟ ꓑꓳꓸ ꓓꓴ꓾ ꓥꓪ ꓓꓻˍ ꓟ ꓑꓳꓸ ꓓꓴ꓾ ꓥꓪ ꓤ ꓪ ꓟ ꓑꓳꓸ ꓓꓴ ꓢꓯꓸ ꓔꓬ ꓡꓳ ꓐꓰ ꓣꓳ ꓠꓬ ꓕꓲ ꓧꓪꓹ ꓕꓲ ꓧꓪꓹ ꓓꓴꓽ ꓙ ꓥꓳ ꓙꓰˍ ꓟ ꓠꓲ ꓙꓳ ꓗꓴˍ ꓡꓳ꓿ ꓫꓬꓹ ꓧꓪ ꓤ ꓐꓴ꓾ ꓬꓲꓼ ꓤ ꓠꓬꓲ ꓤ ꓐꓴ꓾ ꓐꓹ ꓐ ꓪꓴ-ꓢ ꓠꓬ ꓕꓲ ꓜꓶꓻ ꓡꓰ ꓕꓲ ꓜꓶꓻ ꓔꓯ ꓢꓯꓸ ꓔꓬ ꓝꓲ ꓢꓴ ꓥ ꓐꓷ꓿ ꓮ ꓟꓶ ꓣꓳ ꓢꓯꓸ ꓔꓬ ꓟ ꓡꓰ ꓐꓹ ꓐ ꓪꓴ-ꓢ ꓗꓪ ꓐꓰ ꓥꓳ꓿ ꓠꓴ ꓐꓹ ꓐ ꓪꓴ-ꓢ ꓔꓯ ꓓꓴꓽ ꓙ ꓛꓵꓼ ꓝꓮꓲ ꓬꓲ ꓪꓴꓸ ꓗꓪ ꓐꓰ ꓬꓲ ꓟꓶꓽ ꓗꓪ ꓛꓲ ꓔꓲ ꓞꓲꓼ ꓕꓲ ꓑ ꓢꓯꓸ ꓔꓬ ꓢꓴ ꓠꓬ ꓥꓪ ꓥ ꓡꓳ ꓕꓱ ꓡꓱ ꓐꓯ ꓐꓹ ꓐ ꓪꓴ-ꓢ ꓡꓰ꓿ ꓖꓳ ꓟ ꓑꓳꓸ ꓓꓴ ꓠꓬꓲ ꓬꓲ ꓚꓰ ꓬꓲ ꓪꓴꓸ ꓗꓪ ꓐꓰ ꓬꓲ ꓟꓶꓽ ꓗꓪ ꓛꓲ ꓢꓯꓸ ꓔꓬ ꓢꓴ ꓥ ꓟ ꓑꓳꓸ ꓓꓴ ꓡꓳꓹ ꓬꓰ ꓓꓴ ꓟꓽ ꓙꓳˍ ꓟ ꓔꓲ ꓞꓲꓼ ꓔꓲ ꓑ ꓟ ꓐꓹ ꓐ ꓪꓴ-ꓢ ꓥꓳ ꓐꓰ ꓟꓸ ꓟꓲ ꓕꓲ ꓟ ꓗꓪ ꓚꓳ ꓥ ꓟꓲ ꓣꓳ ꓕꓱ ꓡꓱ ꓢꓷ ꓪ ꓥ꓿ ꓝꓮꓲ ꓬꓲ-ꓢꓯꓼ ꓕꓳ ꓶ 43 ꓕꓱ 10 ꓝꓲꓸ ꓗꓪ ꓐꓰ 13 ꓝꓲꓸ ꓗꓪ ꓛꓲ ꓬꓲ-ꓢꓷ ꓐꓴ ꓔꓯ ꓐꓯ ꓖꓶ ꓔ ꓟ ꓠꓴ ꓪꓽ ꓠꓬ ꓥꓪ ꓐꓱ ꓶ ꓡꓰ ꓐꓯ ꓢꓷꓸ ꓙ ꓟꓳ ꓙ ꓢꓴ ꓥ ꓕꓱ ꓡꓱ ꓐꓯ ꓦ꓿ ꓝꓮꓲ ꓟꓽ ꓢꓲ ꓠꓴ ꓪꓽ ꓠꓬ ꓥꓪ ꓔꓯ ꓢꓷꓸ ꓠꓹ ꓟ ꓐꓰ ꓥꓪ ꓔꓯ ꓙꓲ ꓠꓹ ꓟ ꓐꓰ ꓥꓪ ꓕꓲ ꓔꓲ ꓡꓰ ꓥ ꓕꓲ ꓔꓲ ꓡꓰ ꓪꓴ-ꓢ ꓥ ꓟ ꓔꓯ ꓠꓴ ꓪꓽ ꓢꓷꓸ ꓡꓰ ꓠꓹ ꓟ ꓠꓴ ꓪꓽ ꓔꓯ ꓮ ꓡꓲ ꓐꓯ ꓢꓲ ꓓ ꓡꓳ꓿ ꓬꓲ-ꓢꓷ-ꓡꓰ ꓐꓴ ꓠꓬ ꓚꓵ ꓚꓵ ꓪꓴ-ꓢ ꓑ ꓫꓬꓼ ꓬꓰ ꓠꓹ ꓟ ꓐꓹ ꓐ ꓪꓴ-ꓢ ꓡꓰ ꓢꓲ ꓚꓰꓸ ꓔ ꓟ ꓕꓲ ꓧꓳꓽ ꓥ ꓡꓳ ꓐꓰ ꓣꓳ ꓟꓸ ꓟꓲ ꓗꓪ ꓐꓰ ꓕꓱ ꓡꓱ ꓢꓷ ꓪ ꓟ ꓥꓳ꓿ ꓖꓳ ꓟ ꓑꓶꓸ ꓓꓴ ꓠꓬꓲ ꓐꓹ ꓐ ꓪꓴ-ꓢ ꓐꓱ ꓶ ꓢꓷꓸ ꓙ ꓟꓳ ꓙ ꓠꓹ ꓟ ꓟꓲ ꓥ ꓢꓲ ꓐꓹ ꓐ ꓪꓴ-ꓢ ꓔꓯ ꓢꓷꓸ ꓠꓹ ꓟ ꓐꓹ ꓐ ꓪꓴ-ꓢ ꓔꓯ ꓙꓵꓻ ꓠꓹ ꓟ ꓪꓴ-ꓢ ꓠꓬ ꓠꓬꓲꓽ ꓢ ꓣꓳ ꓟꓽ ꓙꓳ ꓥ꓿ ꓪꓴ-ꓢ ꓬꓲ ꓕꓲ ꓔꓬ ꓡꓰ ꓕꓲ ꓣꓳ ꓡꓰ ꓙꓳˍ ꓟ ꓕꓱ ꓟ ꓔꓯ ꓢꓷꓸ ꓡꓰ ꓠꓹ ꓟ ꓙꓵꓻ ꓠꓹ ꓟ ꓠꓴ ꓪꓽ ꓔꓯ ꓢꓲ ꓔ ꓥ꓿ ꓮꓸ ꓫꓵ ꓑꓶꓸ ꓓꓴ ꓢꓲ ꓔ ꓕꓲ ꓞꓲꓼ ꓕꓲ ꓑ ꓕꓲ ꓞꓲꓼ ꓕꓲ ꓑ ꓡꓳꓹ ꓬꓲ ꓓꓴ ꓟꓽ ꓙꓳˍ ꓟ ꓗꓪ ꓔꓬ ꓝꓲ ꓠꓹ ꓟ ꓥꓳ꓿ ꓠꓬꓲꓸ ꓠꓬꓲ ꓬꓲ-ꓩꓴ-ꓢꓴ ꓕꓳ ꓕꓲ ꓕꓱ ꓡꓲ ꓝꓲ ꓗꓪ ꓠꓬꓲꓸ ꓠꓬꓲ ꓣꓳ ꓔꓯ ꓡꓰ ꓢꓲ ꓔ ꓡꓳ꓿ ꓪꓴ-ꓢ ꓬꓲ ꓟꓲꓽ ꓙꓬ ꓗꓪ ꓔꓱꓹ ꓜꓳꓽˍ ꓟ ꓐꓰ ꓓꓰ ꓖꓴ ꓟꓽ ꓙꓳ ꓠꓹ ꓟ ꓮ ꓪꓴꓽ ꓔꓯ ꓥ ꓟꓲ ꓟꓴ ꓟꓽ ꓔꓶ ꓟꓲ ꓟꓽ ꓔꓶ ꓕꓯ ꓡꓰ ꓢꓲ ꓔ ꓡꓳ꓿ ꓖꓳ ꓠꓬꓲ ꓬꓲꓼ ꓤ ꓠꓬꓲ ꓤ ꓐꓴ ꓬꓲ-ꓢꓷ-ꓡꓰ ꓢꓲ ꓔ ꓟ ꓡꓰ ꓐꓰ ꓬꓲ ꓔꓯ ꓙꓵꓻ ꓠꓹ ꓟ ꓬꓲ ꓔꓯ ꓢꓷꓸ ꓡꓰ ꓠꓹ ꓟ ꓕꓲ ꓔꓲꓸ ꓡꓰ ꓟ ꓪꓴ-ꓢ ꓥ ꓟ ꓔꓯ ꓢꓷꓸ ꓡꓰ ꓠꓹ ꓟ ꓠꓴ ꓪꓽ ꓔꓯ ꓢꓲ ꓔ ꓡꓳ ꓐꓯˍ ꓟ ꓡꓰ ꓐꓰ ꓠꓬꓲꓸ ꓠꓬꓲ ꓣꓳ ꓔꓯ ꓥ ꓟꓲ ꓐꓹ ꓐ ꓪꓴ-ꓢ ꓡꓰ ꓢꓲ ꓔ ꓡꓳ꓿ ꓠꓬꓲꓸ ꓠꓬꓲ ꓠꓴ ꓬꓰ-ꓢꓴ ꓔꓯ ꓠꓬꓲꓸ ꓠꓬꓲ ꓣꓳ ꓐꓹ ꓐ ꓪꓴ-ꓢ ꓔꓯ ꓣꓳ ꓮ ꓡꓲ ꓙꓲ ꓔꓬ ꓐꓹ ꓐ ꓪꓴ-ꓢ ꓔꓯ ꓣꓳ ꓮꓽ ꓙꓵ ꓡꓱꓸꓼ ꓢꓷꓸ ꓖꓴ ꓡꓰ ꓪꓯꓼ꓿ ꓖꓽ ꓖꓶ ꓢꓰꓽ ꓬꓰ ꓕꓳ ꓪ ꓐꓯ ꓠꓬ ꓮꓽ ꓙꓵ ꓡꓱꓸꓼ ꓠꓬ ꓢꓷꓸ ꓖꓴ ꓟꓽ ꓓ꓿ ꓐꓹ ꓐ ꓪꓴ-ꓢ ꓥ ꓠꓬ ꓣꓳ ꓢꓲ ꓒꓽ ꓟꓳꓻˍ ꓟ ꓦꓬꓼ ꓠꓬꓲ ꓗꓪ ꓠꓬ ꓮ ꓡꓲ ꓐꓯ ꓢꓲ ꓒꓽ ꓢꓷꓸˍ ꓟ ꓡꓰ ꓐꓰ ꓮꓽ ꓙꓵ ꓢꓷꓸ ꓖꓴ ꓡꓰˍ ꓥꓳ꓿ ꓖꓳ ꓡꓱ ꓥ ꓟꓲ ꓢꓯꓼ ꓟꓬ ꓢꓲ ꓒꓽ ꓥ ꓟ ꓕꓲ ꓔꓲꓸ ꓡꓰ ꓟ ꓪꓴ-ꓢ ꓥ ꓟ ꓡꓳꓹ ꓬꓰ ꓟꓽ ꓓ ꓟ ꓪꓴ-ꓢ ꓥ ꓟ ꓔꓯ ꓠꓬ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓚꓳ ꓐꓳ ꓗꓪ ꓥꓪ ꓕꓲ ꓣꓳˍ ꓡꓰ ꓟꓽ ꓥ ꓠꓬ ꓠꓴ ꓪꓽ ꓔꓯ ꓚꓳ ꓐ ꓡ ꓢꓴ ꓟꓽ ꓙꓳ ꓣꓳ꓿ ꓬꓲꓼ ꓤ ꓠꓬꓲ ꓤ ꓐꓴ ꓣꓳ ꓔꓯ ꓚꓳ ꓐ ꓡ ꓢꓴ ꓟꓽ ꓙꓳ ꓥꓳ ꓐꓯ ꓠꓬ ꓣꓳ ꓥ ꓟꓲ ꓡꓳꓹ ꓬꓲ ꓓꓴ ꓟ ꓡꓰ ꓥꓳ꓿ ꓖꓳ ꓡꓱ ꓥ ꓟꓲ ꓐꓹ ꓐ ꓪꓴ-ꓢ ꓣꓱꓽ ꓛꓰ ꓗꓪ ꓐꓰ ꓐꓹ ꓐ ꓪꓴ-ꓢ ꓬꓲ ꓕꓲ ꓣꓳ ꓠꓬ ꓮꓽ ꓙꓵ ꓢꓴ ꓔꓯ ꓚꓳ ꓐ ꓡ ꓡꓳ꓿ ꓖꓳ ꓡꓱ ꓥ ꓟꓲ ꓣꓳ ꓮ ꓡꓲ ꓪꓽ ꓙꓵꓻ ꓠ ꓗꓹ ꓥ꓾ ꓬꓲ ꓔꓯ ꓢꓷꓸ ꓠ ꓗꓹ ꓥ꓿ ꓮ ꓡꓲ ꓗꓷ ꓡꓰ ꓠꓯꓹ ꓟ ꓐꓰ ꓮ ꓡꓲ ꓚꓬꓴ ꓙ ꓠꓹ ꓟ ꓮꓽ ꓙꓵ ꓡꓰ ꓟꓳꓸ ꓖꓶ ꓢꓴ ꓠꓬ ꓣꓳ ꓐꓹ ꓐ ꓪꓴ-ꓢ ꓥ ꓕꓱ ꓡꓱ ꓐꓯ ꓥ꓿ ꓬꓲ-ꓢ-ꓬ ꓕꓳ ꓗꓪ ꓠꓱꓸ ꓐꓯꓼ ꓐꓶꓽ ꓒ ꓢꓲ ꓠꓬ ꓕꓱ ꓡꓱ ꓫꓵꓽ ꓕꓱ ꓟꓬ ꓙꓰ ꓔꓯ ꓢꓷꓸ ꓟꓽ ꓐ ꓡ ꓕꓱ ꓡꓱ ꓐꓯ ꓦ꓿ ꓬꓲꓼ ꓤ ꓠꓬꓲ ꓤ ꓐꓴ ꓠꓴ ꓪꓽ ꓵ ꓠꓬꓲ ꓥ꓿ ꓥꓪ ꓠꓬ ꓮ ꓕꓯꓽ ꓟꓲ ꓪꓴ-ꓢ ꓥꓳ꓿ ꓝꓮꓲ ꓟꓽ ꓞꓲ ꓥꓪ ꓪꓽ ꓠꓬꓲˍ ꓟ ꓗꓪ ꓐꓰ ꓡꓲ ꓖꓶ ꓟꓽ ꓐ ꓡ ꓙꓳ꓿ ꓥꓪ ꓟꓲ ꓔꓯ ꓗꓽ ꓔ ꓐ ꓡ ꓢꓴ ꓟꓯꓼ ꓟꓲ ꓟꓽ ꓙꓳ ꓙꓳ꓿ ꓪꓴ-ꓢ ꓗꓪ ꓐꓰ ꓡꓲ ꓙꓰ ꓐ ꓡ ꓢꓴ ꓟꓽ ꓙꓳ꓿ ꓢꓯꓸ ꓕꓳ ꓗꓪ ꓟꓬꓹ ꓐꓯ ꓦ ꓟꓽ ꓥ꓿ ꓟꓴꓽ ꓗꓪ ꓗꓪ ꓢ ꓔꓱꓹ ꓗꓪ ꓛꓲ ꓐꓯˍ ꓟꓲ ꓬꓲ ꓡꓳ ꓐꓱ ꓠꓯꓸ ꓘꓴ ꓠꓯꓸ ꓓꓰ ꓗꓪ ꓛꓲ ꓐꓯˍ ꓟꓲ ꓮ ꓡꓲ ꓐꓯˍ ꓠꓴ ꓔꓯ ꓖꓳ ꓗꓪ ꓐꓰ ꓮ ꓡꓲ ꓐꓯˍ ꓣꓴ ꓓꓳ ꓡ ꓥꓳ ꓐꓱ ꓫꓵ꓿ ꓬꓲꓼ ꓤ ꓠꓬꓲ ꓤ ꓐꓴ ꓓꓵꓽ ꓙ ꓠꓬꓲ ꓡꓯ ꓧꓪꓸ ꓛꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓟꓳꓸ ꓖꓶ ꓓꓴ ꓕꓳ 22 ꓕꓱ 13 ꓝꓲꓸ ꓗꓪ ꓮ ꓡꓲ ꓐꓯˍ ꓥꓪ ꓠꓬ ꓮ-ꓡ-ꓩ ꓐꓰ ꓳ-ꓟꓲ-ꓗ ꓬꓲ ꓪꓴꓸ ꓟ ꓐꓰ ꓬꓲ ꓟꓶꓽ ꓟ ꓥꓳ꓿ ꓟꓸ ꓟꓲ ꓢꓪꓸ ꓔꓯ ꓣꓳ ꓦꓲ ꓡꓲ ꓕꓳ ꓬꓲ ꓪꓴꓸ ꓕꓲ ꓚꓳꓹ ꓟ ꓐꓰ ꓬꓲ ꓟꓶꓽ ꓕꓲ ꓚꓳꓹ ꓟ ꓥ ꓡꓳ ꓐꓯˍ꓿ ꓬꓲ ꓪꓴꓸ ꓟ ꓐꓰ ꓬꓲ ꓟꓶꓽ ꓟ ꓥꓳ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓦ ꓡꓱ ꓔꓬ ꓟ ꓪꓴ-ꓢ ꓠꓬ ꓡꓳꓹ ꓬꓰ ꓓꓴ ꓟꓽ ꓙꓳ꓿ ꓔꓲ ꓞꓲꓼ ꓔꓲ ꓑ ꓙꓳ ꓔꓬ ꓢꓴ ꓥꓳ꓿ ꓮ ꓟꓯ꓿ ꓣꓳ ꓠꓲꓹ ꓟ ꓗꓪ ꓥ ꓟꓲ ꓮ ꓡꓲ ꓐꓯˍ ꓦ ꓡꓱ ꓐꓳ ꓓꓴ ꓬꓰ ꓡꓯ꓾ ꓩ ꓫꓵ ꓓꓴ ꓬꓰ ꓡꓯ꓿ ꓣꓳ ꓠꓬ ꓡꓳꓹ ꓬꓰ ꓓꓴ ꓟꓽ ꓙꓳˍ ꓟ ꓔꓯ ꓟꓶ ꓡꓰ ꓢꓴ ꓥ ꓡꓳ꓿ ꓬꓲꓼ ꓤ ꓠꓬꓲ ꓤ ꓐꓴ ꓖꓳ ꓡꓱ ꓠꓬꓲ ꓔꓲ ꓞꓲꓼ ꓔꓲ ꓑ ꓡꓳꓹ ꓬꓰ ꓓꓴ ꓟꓽ ꓙꓳˍ ꓟ ꓗꓪ ꓟꓽ ꓙꓳˍ ꓟ ꓪꓴ-ꓢ ꓔꓬ ꓟ ꓗꓪ ꓣꓳ ꓛꓲ ꓠꓹ ꓟ ꓣꓳ ꓧꓪꓸ ꓛꓲ ꓗꓴ ꓠꓽ ꓔ ꓥ꓿ ꓝꓮꓲ ꓠꓬꓲ ꓟ ꓕꓲ ꓟ ꓡꓴꓽ ꓘꓹ ꓓꓳ 21 ꓕꓱ 33 ꓝꓲꓸ ꓗꓪ ꓡꓰ ꓐꓯˍ ꓟꓴꓽ ꓗꓪ ꓟꓲ ꓠꓯ ꓡꓳꓹ ꓬꓰˍ ꓥꓳ꓿ ꓥꓪ ꓐꓯ ꓘꓶ ꓠꓬ ꓟꓽ ꓡꓳꓹ ꓬꓰ꓿ ꓐꓹ ꓐ ꓪꓴ-ꓢ ꓔꓯ ꓫꓸ ꓟꓳ ꓡꓯ꓿ ꓕꓲ ꓘꓶꓸ ꓒꓵꓽ ꓫꓵꓽ ꓠꓬꓲꓸ ꓠꓬꓲ ꓣꓳ ꓔꓯ ꓖꓶ ꓔ ꓥ꓿ ꓣꓳ ꓣꓳ ꓟꓶ ꓟꓽ ꓘꓴ꓾ ꓘꓴ ꓣꓳ ꓟꓽ ꓐ ꓡ꓾ ꓙꓲ ꓟꓽ ꓐ ꓡ ꓥꓳ ꓐꓯ ꓠꓴ ꓔꓯ ꓥꓳ ꓟꓽ ꓥ꓾ ꓥꓪ ꓔꓯ ꓥꓳ ꓥ ꓟꓽ ꓥ꓿ ꓐꓹ ꓐ ꓪꓴ-ꓢ ꓠꓬ ꓣꓱꓽ ꓛꓰ ꓗꓪ ꓐꓰ ꓪꓴ-ꓢ ꓬꓲ ꓐꓯ ꓘꓶ ꓥ ꓟꓲ ꓣꓳ ꓔꓯ ꓔꓯꓹ ꓖꓶ ꓡ ꓢꓲ ꓠꓬꓲ ꓶꓼ ꓓꓳ ꓫꓱꓹ ꓓꓳ ꓟꓲꓽ ꓬꓰ ꓢꓴ ꓗꓪ ꓐꓰ ꓕꓲ ꓚ ꓡꓲ ꓚ ꓮꓽ ꓠꓱ ꓗꓪ ꓐꓰ ꓠꓬꓲꓸ ꓠꓬꓲ ꓣꓳ ꓦꓬꓼ ꓠꓬꓲ ꓗꓪ ꓛꓲ ꓛꓲ ꓡꓳ꓿ ꓖꓳ ꓟ ꓑꓳꓸ ꓠꓴ ꓪꓴ-ꓢ ꓐꓯ ꓘꓶ ꓠꓬ ꓟꓽ ꓡꓳꓹ ꓬꓰ ꓐꓯ꓿ ꓖꓳ ꓡꓱ ꓠꓬꓲ ꓕꓲ ꓗꓪ ꓟꓴꓽ ꓗꓪ ꓟꓲ ꓠꓯ ꓡꓳꓹ ꓬꓰ ꓥꓳ ꓐꓯ ꓟ ꓟ-ꓘꓳ ꓕꓳ 13 ꓕꓱ 31 ꓝꓲꓸ 33 ꓝꓲꓸ ꓗꓪ ꓮꓸ ꓔꓲꓸ ꓖꓳ ꓡꓱ ꓓꓴꓽ ꓙ ꓠꓬꓲ ꓕꓯ ꓮ ꓟꓶ ꓟꓲ ꓠꓯ ꓕꓱ ꓟ ꓐꓰ ꓟꓴꓽ ꓗꓪ ꓥ ꓟꓴꓽ ꓗꓪ ꓟꓲ ꓠꓯ ꓕꓱ ꓟ ꓠꓬ ꓬꓲ ꓡꓳꓹ ꓬꓰ ꓟ ꓦꓬꓼ ꓠꓬꓲ ꓕꓲ ꓠꓬꓲ ꓙꓳˍ ꓡꓳ꓿ ꓬꓲꓼ ꓤ ꓠꓬꓲ ꓤ ꓐꓴ ꓪꓴ-ꓢ ꓐꓯ ꓘꓶ ꓗꓪ ꓐꓰ ꓣꓳ ꓔꓯ ꓢꓷꓸ ꓡꓰ ꓝꓲˍ ꓡꓳ꓿ ꓪꓴ-ꓢ ꓐꓯ ꓘꓶ ꓗꓪ ꓐꓰ ꓣꓳ ꓔꓯ ꓟꓳꓸ ꓖꓶ ꓔ ꓥ꓿ ꓣꓳ ꓧꓪꓸ ꓛꓲ ꓓꓳ ꓬꓰ ꓡꓯ꓿ ꓖꓳ ꓡꓱ ꓠꓬꓲ ꓖꓳ ꓗꓪ ꓐꓯ ꓔ ꓟ ꓠꓬ ꓡꓰ ꓐꓯ ꓟꓴꓽ ꓗꓪ ꓟꓲ ꓠꓯ ꓡꓳꓹ ꓬꓰ ꓥꓳ꓿ ꓖꓳ ꓗꓪ ꓖꓶ ꓐꓯ ꓦ ꓥꓳ꓿ ꓥꓪ ꓐꓯ ꓘꓶ ꓠꓬ ꓟꓽ ꓡꓳꓹ ꓬꓰ꓿ ꓖꓳ ꓡꓱ ꓥ ꓟꓲ ꓖꓳ ꓕꓲ ꓠꓬꓲ ꓖꓳ ꓕꓲ ꓙꓵꓹ ꓠꓽ ꓮꓽ ꓟˍ ꓟꓲ ꓟꓽ ꓢꓷꓸ꓾ ꓟꓴꓽ ꓗꓪ ꓝꓲ ꓓꓴ ꓡꓰ ꓟꓽ ꓢꓷꓸ꓾ ꓮ ꓐꓲ ꓡꓰ ꓟꓽ ꓢꓷꓸ꓿ ꓮ ꓐ ꓡꓰ ꓢꓷꓸˍ ꓡꓳ꓿ ꓖꓳ ꓡꓱ ꓠꓬꓲ ꓖꓳ ꓕꓲ ꓠꓬꓲ ꓟꓴꓽ ꓗꓪ ꓟꓲ ꓠꓯ ꓖꓳ ꓕꓲ ꓠꓬꓲ ꓡꓳꓹ ꓬꓰˍ ꓟ ꓦꓬꓼ ꓠꓬꓲ ꓕꓱ ꓟ ꓠꓬ ꓮꓽ ꓟˍ ꓟꓲ ꓟꓽ ꓢꓷꓸ ꓐꓹ ꓐ ꓡꓰ ꓢꓷꓸˍ ꓡꓳ ꓐꓯˍ ꓟ ꓑꓶꓸ ꓓꓴ ꓣꓳ ꓓꓴꓽ ꓙꓽ ꓠꓬꓲ ꓠ ꓔ ꓟ ꓠꓬ ꓟꓴꓽ ꓗꓪ ꓟꓲ ꓠꓯ ꓠꓬꓲꓸ ꓠꓬꓲ ꓣꓳ ꓔꓬ ꓟ ꓕꓱ ꓟ ꓠꓬ ꓡꓳꓹ ꓬꓰ ꓓꓴ ꓦꓬꓼ ꓠꓬꓲ ꓕꓲ ꓠꓬꓲ ꓠꓬ ꓙꓳˍ ꓡꓳ꓿ ꓕꓲ ꓠꓬꓲ ꓠꓬ ꓡꓳꓹ ꓬꓰ ꓥꓳ ꓐꓯˍ ꓟ ꓠꓲꓹ ꓟ ꓗꓪ ꓔꓶ ꓗꓷ ꓓ ꓡꓯ꓿ ꓖꓳ ꓡꓱ ꓥ ꓟꓲ ꓪꓴ-ꓢ ꓐꓯ ꓘꓶꓽ ꓔꓯ ꓘꓳ ꓣꓴ ꓔ ꓢꓴ ꓪꓴ-ꓢ ꓐꓯ ꓘꓶꓽ ꓪ ꓡꓰ ꓢꓴ ꓠꓬ ꓮ ꓡꓲ ꓐꓯ ꓡꓳꓹ ꓬꓰ ꓟꓽ ꓓ꓿ ꓝꓮꓲ ꓟꓽ ꓢꓲ ꓮꓽ ꓘꓶꓸ ꓒꓵꓽˍ ꓟ ꓐꓯ ꓘꓶꓽ ꓠꓬ ꓮ ꓡꓲ ꓐꓯ ꓖꓳ ꓗꓪ ꓢꓯꓼ ꓟꓬ ꓬꓲ ꓚꓰ ꓥ ꓣꓱꓽ ꓫꓵ꓿ ꓖꓳ ꓠꓬꓲ ꓐꓯ ꓘꓶꓽ ꓘꓳ ꓣꓴ ꓠꓬ ꓢꓯꓼ ꓟꓬ ꓬꓲ ꓚꓰ ꓔꓯ ꓢꓯꓼ ꓟꓬ ꓬꓲ ꓚꓰ ꓙꓳ ꓢꓴ ꓪꓴ-ꓢ ꓔꓯ ꓘꓳ ꓣꓴ ꓟꓶ ꓢꓴ ꓥꓳ꓿ ꓖꓳ ꓕꓲ ꓣꓳ ꓠꓬ ꓡꓳꓹ ꓬꓰ ꓟꓽ ꓓ꓿ ꓕꓱ ꓟ ꓣꓳ ꓧꓪꓸ ꓛꓲ ꓡꓯ꓿ ꓖꓳ ꓟ ꓑꓳꓸ ꓠꓬꓲ ꓐꓯ ꓘꓶꓽ ꓔꓯ ꓘꓳ ꓣꓴ ꓢꓴ ꓠꓬ ꓢꓯꓼ ꓟꓬ ꓬꓲ ꓚꓰ ꓔꓯ ꓘꓳ ꓣꓴ ꓟꓶˍ ꓥꓳ꓿ ꓢꓯꓼ ꓟꓬ ꓟꓶˍ ꓥꓳ꓿ ꓢꓯꓼ ꓟꓬ ꓠꓬ ꓡꓽ ꓞꓳ ꓐꓱ ꓶ ꓮ ꓡꓲ ꓐꓯ ꓠꓬꓲ ꓟꓳꓻ ꓓꓴ ꓓꓽ ꓟ ꓥ꓿ ꓬꓲ-ꓢ-ꓬ ꓕꓳ 40 ꓕꓱ 8 ꓝꓲꓸ ꓗꓪ ꓟꓳꓼ ꓠꓬ ꓙꓴꓻ ꓬꓰˍ ꓥꓳ ꓙꓳ ꓢꓷꓹ ꓣꓱꓽ ꓡꓰ ꓧꓳꓽ ꓬꓰˍ ꓥꓳ꓿ ꓪꓴ-ꓢ ꓬꓲ ꓐꓯ ꓘꓶꓽ ꓠꓽ ꓔꓲ ꓞꓲꓼ ꓕꓲ ꓑ ꓔꓲ ꓞꓲꓼ ꓕꓲ ꓔꓯ ꓕꓶꓻ ꓞꓹ ꓡꓳ ꓙꓳ꓿ ꓬꓲꓼ ꓤ ꓬꓲꓼ ꓤ ꓡꓳꓹ ꓬꓰ ꓓꓴ ꓟꓽ ꓙꓳˍ ꓟ ꓠꓬꓲꓸ ꓠꓬꓲ ꓣꓳ ꓘꓳ ꓣꓴ ꓟꓶ ꓔ ꓡꓳ꓿ ꓔ ꓩꓴ ꓗꓷ ꓡꓯ꓿ ꓪꓴ-ꓢ ꓐꓯ ꓘꓶꓽ ꓣꓳ ꓘꓳ ꓣꓴ ꓟꓶˍ ꓟ ꓡꓰ ꓐꓰ ꓪꓴ-ꓢ ꓐꓯ ꓘꓶꓽ ꓠꓯꓸꓼ ꓗꓪ ꓙꓳˍ ꓟ ꓔꓯ ꓮꓽ ꓟ ꓥ ꓟꓲ ꓛꓳ ꓪ ꓡꓲ ꓝꓲ ꓡꓯ꓿ ꓢꓯꓼ ꓖꓶ ꓡꓯ ꓘꓳ ꓠꓲꓹ ꓫꓵˍ ꓥ꓿ ꓟꓴꓽ ꓗꓪ ꓓꓳ 12 ꓕꓱ 6 ꓝꓲꓸ ꓗꓪ ꓠꓬ ꓪꓴ-ꓢ ꓐꓯ ꓘꓶꓽ ꓠꓬ ꓡꓰ ꓐꓯ ꓢꓲꓽ ꓫꓬ ꓟ ꓥ ꓡꓳ꓿ ꓠꓱꓸ ꓦꓱꓽ ꓡꓰ ꓫꓬꓹ ꓔ ꓟ ꓚꓲ ꓒꓬꓱ ꓗꓪ ꓫꓵꓽ ꓧꓪꓹ ꓚꓵ ꓔ ꓟ ꓒꓴ ꓡꓰ ꓐꓰ ꓗꓹ ꓡꓳ꓿ ꓪꓴ-ꓢ ꓐꓯ ꓘꓶꓽ ꓔꓯ ꓘꓳ ꓣꓴ ꓢꓴ ꓮꓽ ꓙꓵ ꓠꓬ ꓢꓲꓽ ꓫꓬ ꓟ ꓟꓶ ꓡꓰˍ ꓥꓳ꓿ ꓪꓴ-ꓢ ꓐꓯ ꓘꓶꓽ ꓠꓬ ꓢꓲꓽ ꓫꓬ ꓡꓳ꓿ ꓫꓵꓽ ꓧꓪꓹ ꓚꓵ ꓔ ꓟ ꓒꓴ ꓡꓰ ꓐꓰ ꓗꓹ ꓡꓳ꓿ ꓠꓬꓲ ꓣꓳ ꓕꓲ ꓧꓪꓹ ꓕꓲ ꓧꓪꓹ ꓟꓲ ꓡꓰˍ ꓥ ꓢꓶ ꓬꓲꓼ ꓤ ꓠꓬꓲ ꓤ ꓐꓴ꓿ ꓟꓴꓽ ꓗꓪ ꓓꓳ 119 ꓕꓱ 105 ꓝꓲꓸ ꓗꓪ ꓡꓰ ꓐꓯ ꓠꓴ ꓐꓯ ꓘꓶꓽ ꓠꓬ ꓥꓪ ꓐꓱ ꓶ ꓥꓪ ꓐꓱ ꓶ ꓠꓬꓲ ꓡꓴ ꓥ ꓡꓳ꓿ ꓥꓪ ꓙ ꓖꓴ ꓗꓪ ꓟ ꓡꓰ ꓐꓯ ꓠꓬꓲ ꓟꓳꓻ ꓓꓴ ꓥ ꓡꓳ꓿ ꓪꓴ-ꓢ ꓙ ꓖꓴ ꓗꓪ ꓦ ꓙ ꓖꓴ ꓗꓪ ꓫꓱꓽ ꓐ ꓡ ꓠꓹ ꓟ ꓪꓴ-ꓢ ꓐꓯ ꓘꓶꓽ ꓥꓳ꓿ ꓪꓴ-ꓢ ꓐꓯ ꓘꓶꓽ ꓠꓬ ꓪꓽ ꓠꓬꓲˍ ꓡꓳ꓿ ꓪꓴ-ꓢ ꓐꓯ ꓘꓶ ꓠꓬ ꓝꓮꓲ ꓡꓰ ꓐꓯ ꓦ ꓤ ꓓꓴ ꓓꓽ ꓟ ꓥ ꓡꓳ꓿ ꓪꓴ-ꓢ ꓐꓯ ꓘꓶ ꓠꓬ ꓔꓲ ꓞꓲ ꓔꓲ ꓑ ꓟꓽ ꓡꓳꓹ ꓬꓰ ꓓꓴ ꓥꓳ꓿ ꓦ ꓙ ꓖꓴ ꓗꓪ ꓔꓱꓹ ꓔꓱꓹ ꓫꓱꓽ ꓐ ꓡ ꓕꓯ ꓦ ꓙ ꓖꓴ ꓗꓪ ꓫꓱꓽ ꓗꓴꓸ ꓢꓲ ꓫꓱꓽ ꓡꓳꓹ ꓬꓰ ꓕꓯ ꓐꓹ ꓐ ꓪꓴ-ꓢ ꓔꓯ ꓟꓳꓻ ꓪ ꓓꓴ ꓥꓳ꓿ ꓐꓹ ꓐ ꓪꓴ-ꓢ ꓔꓯ ꓟꓳꓻ ꓪ ꓢꓴ ꓠꓬ ꓡꓳꓹ ꓬꓰ ꓓꓴ ꓟꓽ ꓙꓳ ꓢꓴ ꓥꓳ꓿ ꓬꓲꓼ ꓤ ꓠꓬꓲ ꓤ ꓐꓴ ꓣꓳ ꓕꓲ ꓜꓴ ꓟ ꓓꓴꓽ ꓙ ꓠꓬꓲ ꓕꓯ ꓮ ꓔꓳ ꓗꓹ ꓠꓬꓲ ꓟ ꓟꓽ ꓥ ꓐꓷ꓿ ꓔꓲ ꓞꓲ ꓔꓲ ꓑ ꓟ ꓔꓯ ꓚꓲ ꓪꓴꓽ ꓢꓯꓼ ꓓꓴ ꓔꓬ ꓫꓵꓽ ꓥꓳ ꓐꓯ ꓓꓴ ꓟ ꓥ꓿ ꓝꓮꓲ ꓕꓲ ꓦ ꓓꓴ ꓠꓬꓲ ꓕꓱ ꓥꓪ ꓝꓲ ꓗꓪ ꓡꓰ ꓐꓯ ꓮ ꓟ ꓥ ꓟꓲ ꓪꓴ-ꓢ ꓐꓯ ꓘꓶ ꓔꓯ ꓕꓵꓼ ꓛꓳ ꓠꓬ ꓬꓲ ꓠꓯꓸꓼ ꓗꓪ ꓪꓴ-ꓢ ꓠꓴ ꓠꓲꓹ ꓜꓲꓼ ꓓꓰ ꓡꓰ ꓟ ꓥ ꓢꓲ ꓠꓬꓲ ꓕꓱ ꓟ ꓗꓪ ꓐꓰ ꓣꓳ ꓠꓬ ꓢꓲ ꓒꓽ ꓠꓯꓸꓼ ꓗꓪ ꓔꓬ ꓟ ꓢꓷꓸ ꓡꓰ ꓓꓻ ꓡꓳ꓿ ꓕꓯ ꓢꓲ ꓒꓽ ꓠꓵ ꓠꓲꓹ ꓠꓯꓸꓼ ꓗꓪ ꓔꓬ ꓢꓴ ꓠꓬ ꓪꓴ-ꓢ ꓠꓵ ꓠꓲꓹ ꓠꓯꓸꓼ ꓗꓪ ꓔꓬ ꓢꓴ ꓥꓳ꓿ ꓪꓴ-ꓢ ꓠꓵ ꓠꓲꓹ ꓠꓯꓸꓼ ꓗꓪ ꓔꓬ ꓢꓴ ꓠꓬ ꓔꓲ ꓞꓲ ꓔꓲ ꓑ ꓡꓳꓹ ꓬꓰ ꓟꓽ ꓓ꓿ ꓦ-ꓡꓱ-ꓡꓴ-ꓬ꓿ ꓮ ꓟꓯ꓿ ꓡꓳꓹ ꓬꓰ ꓟꓽ ꓓ꓿ ꓬꓲꓼ ꓤ ꓠꓬꓲ ꓤ ꓐꓴ ꓖꓳ ꓡꓱ ꓠꓬꓲ ꓣꓳ ꓚꓲ ꓛꓬ ꓕꓱ ꓟ ꓥ ꓟꓲ ꓮꓽ ꓘꓶꓸ ꓒꓴ ꓫꓵꓽ ꓥ꓿ ꓬꓲꓼ ꓤ ꓠꓬꓲ ꓤ ꓐꓴ ꓥ ꓟꓽ ꓥ꓿ ꓣꓳ ꓖꓳ ꓓꓱ ꓕꓱ ꓟ ꓔꓯ ꓣꓳ ꓡꓰ ꓕꓽ ꓫꓬꓹ ꓐꓬ ꓡꓰ ꓝꓲ ꓡꓯ꓿ ꓬꓲꓼ ꓤ ꓠꓬꓲ ꓤ ꓐꓴ ꓣꓳ ꓚꓲ ꓛꓬ ꓗꓪ ꓐꓰ ꓕꓽ ꓟꓶꓽ ꓩꓴ ꓗꓷ ꓡꓯ ꓕꓱ ꓡꓱ ꓐꓯ ꓠꓲꓹ ꓫꓵˍ ꓥ꓿ ꓣꓳ ꓢꓲ ꓒꓽ ꓬꓰ-ꓢꓴ ꓙꓲ-ꓢꓴ ꓗꓪ ꓐꓰ ꓫꓴꓹ ꓣꓴ ꓔ ꓟ ꓬꓲ ꓒꓵꓽˍ ꓟ ꓫꓵꓽ ꓗꓪ ꓐꓰ ꓫꓴꓹ ꓣꓴ ꓔ ꓟ ꓥ ꓟ ꓑꓳ ꓮꓽ ꓘꓶꓸ ꓒꓵꓽˍ ꓥ꓿ ꓖꓳ ꓡꓱ ꓠꓬꓲ ꓪꓴ-ꓢ ꓐꓯ ꓘꓶ ꓕꓱ ꓟ ꓔꓯ ꓬ-ꓗꓴ-ꓔꓴ ꓕꓲ ꓕꓱ ꓠꓬꓲꓽ ꓞꓲ ꓠꓬꓲꓽ ꓞꓲ ꓗꓪ ꓡꓰ ꓐꓯˍ꓾ ꓠꓴ ꓪꓽ ꓠꓬ ꓐꓯ ꓘꓶ ꓔꓯ ꓑ ꓙꓽ ꓢꓴ ꓡꓰ ꓬꓲꓼ ꓢꓴ ꓚꓲ ꓛꓬ ꓔꓯ ꓟꓽ ꓗꓶꓸ ꓗꓶꓸˍ ꓡꓰ ꓐꓯˍ꓿ ꓐꓯ ꓘꓶ ꓔꓯ ꓒꓵꓽ ꓛꓳ ꓢꓴ ꓬꓲ ꓮꓸ ꓫꓵ ꓑꓶꓸ ꓓꓴ ꓒꓵꓽ ꓛꓳ ꓐꓯˍ꓾ ꓔꓲ ꓘꓶꓸ ꓒꓵꓽˍ ꓟ ꓑꓶꓸ ꓓꓴ ꓡꓳꓹ ꓬꓰ ꓓꓴ ꓟꓽ ꓙꓳˍ ꓟ ꓪꓴ-ꓢ ꓐꓯ ꓘꓶ ꓥ ꓟ ꓑꓶꓸ ꓓꓴ ꓠꓬꓲ ꓮ ꓕꓯˍ ꓟꓲ ꓒꓵꓽ ꓛꓳ ꓠ ꓗꓹ ꓥ꓾ ꓒꓵꓽ ꓛꓳ ꓠ ꓡꓳꓸ ꓠ ꓔ ꓥ ꓐꓯˍ ꓟ ꓣꓳ ꓕꓱ ꓡꓱ ꓢꓷ ꓪ ꓡꓳ꓿ ꓬꓳ-ꓦ ꓓꓳ 12 ꓕꓱ 48 ꓝꓲꓸ ꓗꓪ ꓠꓬ ꓥꓪ ꓐꓰ ꓥꓪ ꓐꓯ ꓘꓶꓽ ꓔꓯ ꓟꓽ ꓘꓴ ꓣꓳˍ ꓠꓬ ꓐꓯ ꓟꓴ ꓘꓶꓽ ꓢꓴ ꓕꓲ ꓣꓳ ꓙꓳˍ ꓡꓳ꓿ ꓡꓳꓹ ꓬꓰˍ ꓟ ꓦꓬꓼ ꓠꓬꓲ ꓗꓪ ꓥꓪ ꓐꓯ ꓘꓶꓽ ꓖꓳ ꓟ ꓡꓰ ꓐꓯ ꓟꓴ ꓘꓶꓽˍ ꓥꓳ ꓕꓱ ꓡꓱ ꓐꓯˍ꓿ ꓬꓲꓼ ꓤ ꓠꓬꓲ ꓤ ꓐꓴ ꓢꓲ ꓫꓬꓹ ꓕꓳ ꓶ ꓗꓪ ꓐꓯ ꓔ ꓟ ꓪꓴ-ꓢ ꓐꓯ ꓘꓶꓽ ꓕꓱ ꓟ ꓠꓬ ꓢꓯꓸ ꓞꓹ ꓟ ꓐꓯ ꓘꓶꓽ ꓥ ꓥ꓿ ꓕꓲ-ꓟꓳ-ꓕꓲ-ꓪꓴ ꓕꓳ ꓶ ꓗꓪ ꓥ ꓟꓲ ꓪꓴ-ꓢ ꓡꓰ ꓢꓯꓼ ꓧꓳꓽ ꓔ ꓟ ꓐꓯ ꓘꓶꓽ ꓥ꓿ ꓖꓳ ꓟ ꓑꓳꓸ ꓓꓴ ꓠꓬꓲ ꓪꓴ-ꓢ ꓬꓲ ꓐꓯ ꓘꓶꓽ ꓔꓯ ꓟꓽ ꓘꓴ ꓣꓴ ꓕꓯ ꓢꓲ ꓒꓽ ꓬꓰ-ꓢꓴ ꓚꓲ ꓛꓬ ꓡꓰ ꓐꓯ ꓔ ꓟ ꓥꓳ꓿ ꓥꓪ ꓐꓰ ꓥꓪ ꓐꓯ ꓘꓶꓽ ꓔꓯ ꓟꓽ ꓘꓴ ꓣꓴ ꓕꓯ ꓠꓬ ꓐꓯ ꓟꓴ ꓘꓶꓽ ꓢꓴ ꓠꓬ ꓬꓲ ꓓꓻ ꓬꓲ ꓔꓱꓹ ꓬꓲ ꓕꓲ ꓣꓳ ꓙꓳˍ ꓥ꓿ ꓖꓳ ꓟ ꓠꓲ ꓐꓯ ꓟꓴ ꓘꓶꓽ ꓡ ꓕꓯ ꓥꓪ ꓐꓯ ꓘꓶꓽ ꓕꓱ ꓟ ꓗꓪ ꓐꓰ ꓐꓯ ꓟꓴ ꓘꓶꓽˍ ꓥꓳ ꓕꓱ ꓡꓱ ꓐꓯ ꓫꓵ꓿ ꓖꓳ ꓡꓱ ꓥ ꓟꓲ ꓪꓴ-ꓢ ꓐꓯ ꓘꓶꓽ ꓕꓱ ꓟ ꓔꓯ ꓘꓳ ꓣꓴ ꓔ ꓢꓴ ꓠꓬꓹ ꓔ ꓢꓴ ꓮꓽ ꓚꓵ ꓠꓬ ꓐꓯ ꓪꓴ-ꓢ ꓐꓯ ꓟꓴ ꓘꓶꓽˍ ꓟ ꓗꓪ ꓐꓰ ꓡꓲ ꓙꓰ ꓪ ꓥꓳ꓿ ꓔꓲ ꓞꓲ ꓕꓲ ꓒ ꓡꓲ ꓙꓰ ꓪ ꓥꓳ꓿ ꓬꓲꓼ ꓤ ꓠꓬꓲ ꓤ ꓥ ꓟ ꓥ ꓓꓵꓽ ꓙ ꓠꓬꓲ ꓡꓯ꓿ ꓟꓴ ꓖꓶ ꓓꓴ ꓕꓳ 3 ꓕꓱ 11 ꓝꓲꓸ ꓪ ꓡꓰ ꓐꓯ ꓥꓪ ꓟꓲ ꓟꓲ ꓡ ꓥꓳ ꓢꓴ ꓡꓰ ꓠꓴ ꓪꓴꓸ ꓛꓴꓽ ꓟꓽ ꓣꓳ ꓔꓯꓹ ꓙꓰ ꓠꓹ ꓟ ꓮ ꓡꓲ ꓐꓯ ꓠꓴ ꓙꓳˍ ꓟ ꓔꓯ ꓕꓶꓻ ꓕꓶꓻ ꓣꓴ ꓔ꓿ ꓫꓬꓹ ꓧꓪ ꓤ ꓐꓴ ꓠꓬꓲꓸ ꓠꓬꓲ ꓣꓳ ꓙꓳˍ ꓟ ꓫꓵꓽ ꓥ꓿ 66 ꓑꓶ ꓟ ꓪꓴ-ꓢ ꓢꓲꓽ ꓫꓬ ꓕꓳ ꓪꓴ-ꓢ ꓬꓲ ꓐꓯ ꓘꓶꓽ ꓕꓱ ꓟ ꓥꓳ꓿ ꓠꓬꓲꓸ ꓠꓬꓲ ꓪꓴ-ꓢ ꓐꓯ ꓘꓶꓽ ꓕꓱ ꓟ ꓣꓳ ꓙꓳˍ ꓟ ꓪꓴ-ꓢ ꓐꓯ ꓘꓶꓽ ꓕꓱ ꓟ ꓥꓳ꓿ ꓔꓲ ꓞꓲꓼ ꓡꓳꓹ ꓬꓲ ꓟꓽ ꓓ ꓟ ꓐꓯ ꓘꓶꓽ ꓕꓱ ꓟ ꓥ꓿ ꓔꓲ ꓞꓲꓼ ꓢꓯꓸ ꓞꓹ ꓟ ꓐꓯ ꓘꓶꓽ ꓕꓱ ꓟ ꓥ꓿ ꓖꓳ ꓡꓱ ꓥ ꓟꓲ ꓠꓴ ꓩꓴ ꓗꓷ ꓐꓷˍ ꓠꓬ ꓡꓲ ꓗꓷ ꓐꓷˍ ꓠꓬ ꓣꓳ ꓪꓴꓸ ꓛꓴꓽ ꓠꓬ ꓢꓴ ꓡꓰ ꓣꓴ ꓔꓯꓹ ꓙꓰˍ ꓥꓳ꓿ ꓣꓳ ꓪꓴꓸ ꓛꓴꓽ ꓢꓴ ꓡꓰ ꓣꓴ ꓔꓯꓹ ꓙꓰˍ ꓥꓳ ꓐꓯ ꓠꓬ ꓔꓲ ꓞꓲꓼ ꓕꓲ ꓑ ꓔꓲ ꓞꓲꓼ ꓕꓲ ꓔꓯꓹ ꓟ ꓢꓯꓸ ꓟꓬ ꓟꓽ ꓙꓳ ꓗꓷ ꓡꓰˍ ꓥꓳ꓿ ꓬꓲꓼ ꓤ ꓠꓬꓲ ꓤ ꓐꓴ ꓖꓳ ꓡꓱ ꓠꓬꓲ ꓣꓳ ꓙꓳˍ ꓟ ꓔꓯ ꓣꓳ ꓮ ꓡꓲ ꓡꓯ ꓐꓯ ꓕꓶꓻ ꓕꓶꓻ ꓣꓴ ꓔ ꓡꓯ꓾ ꓕꓶꓻ ꓕꓶꓻ ꓠꓬꓹ ꓔ ꓡꓯ꓾ ꓕꓽ ꓡꓲ ꓩꓴ ꓗꓷ ꓕꓽ ꓩꓴ ꓗꓷ ꓡꓯ꓿ ꓪꓴ-ꓢ ꓐꓯ ꓘꓶ ꓮꓽ ꓘꓶꓸ ꓵ ꓪ ꓡꓰ ꓢꓴ ꓠꓬ ꓮꓽ ꓘꓶꓸ ꓪꓴ-ꓢ ꓐꓯ ꓘꓶ ꓔꓯ ꓙꓽ ꓜꓲꓼ ꓐ ꓡ ꓢꓲ ꓪꓴ-ꓢ ꓔꓯ ꓪꓽ ꓜꓲ ꓕꓲ ꓡꓰ ꓐ ꓡ ꓡꓳ꓿ ꓪꓴ-ꓢ ꓔꓯ ꓪꓽ ꓜꓲ ꓠꓶꓽ ꓡꓰ ꓐ ꓡ ꓡꓳ꓿ ꓪꓽ ꓜꓲ ꓪꓽ ꓜꓲ ꓛꓳ ꓐ ꓡ ꓡꓳ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓠꓬꓲ ꓪꓴ-ꓢ ꓐꓯ ꓘꓶ ꓠꓬ ꓡꓳꓹ ꓬꓲ ꓟꓽ ꓓ ꓟ ꓐꓯ ꓘꓶ ꓥꓳ ꓐꓰ ꓕꓽ ꓟꓲ ꓡꓲ ꓝꓲ꓿ ꓮ ꓟꓶ ꓟꓲ ꓕꓲ ꓟ 1 ꓘꓳ-ꓡꓲ-ꓕꓴ ꓕꓳ 13 ꓕꓱ 8 ꓝꓲꓸ ꓗꓪ ꓠꓵꓻ ꓠꓲꓹ ꓠꓬ ꓮ ꓕꓯˍ ꓟꓲ ꓮ ꓡꓲ ꓐꓯ ꓟꓽ ꓡꓳꓹ ꓬꓰ ꓕꓲ ꓐꓯˍ ꓟ ꓟꓷꓽ ꓠꓷꓹ ꓝꓸ ꓔ ꓟ ꓥ ꓟꓲ ꓥꓳꓽ ꓫꓵꓽ ꓫꓸ ꓕꓱ ꓟ ꓥ ꓟꓲ ꓮ ꓡꓲ ꓐꓯ ꓡꓳꓹ ꓬꓰˍ ꓥꓳ꓿ ꓖꓳ ꓠꓬꓲ ꓢ ꓘꓶꓽ ꓕꓲ ꓘꓶꓽ ꓗꓪ ꓠꓬ ꓪꓴ-ꓢ ꓠꓵꓻ ꓠꓲꓹ ꓕꓱ ꓟ ꓠꓬ ꓮ ꓕꓯˍ ꓟꓲ ꓡꓳꓹ ꓬꓰ ꓟꓽ ꓓ ꓟ ꓥ ꓐꓷ꓿ 1 ꓬꓳ-ꓦ ꓕꓳ 4 ꓕꓱ 7 ꓝꓲꓸ 8 ꓝꓲꓸ ꓗꓪ ꓡꓰ ꓐꓯ ꓠꓬ ꓠꓲꓹ ꓠꓴ ꓢꓴ ꓐꓴ ꓣꓳ ꓠꓬ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓡꓯ꓿ ꓠꓵꓻ ꓠꓲꓹ ꓠꓽ ꓪꓴ-ꓢ ꓔꓯ ꓐꓰ ꓡꓻˍ ꓟ ꓥ ꓡꓳ꓿ ꓪꓴ-ꓢ ꓠꓬ ꓠꓵꓻ ꓠꓲꓹ ꓥ ꓡꓳ꓿ ꓠꓵꓻ ꓠꓲꓹ ꓠꓬ ꓪꓴ-ꓢ ꓠꓬ ꓟꓽ ꓥ꓿ ꓪꓴ-ꓢ ꓠꓬ ꓠꓵꓻ ꓠꓲꓹ ꓥ ꓡꓳ꓿ ꓠꓵꓻ ꓠꓲꓹ ꓠꓬ ꓪꓴ-ꓢ ꓔꓯ ꓐꓰ ꓡꓻ ꓟ ꓥꓳ꓿ ꓠꓬꓲꓸ ꓠꓬꓲ ꓪꓴ-ꓢ ꓠꓵꓻ ꓠꓲꓹ ꓕꓱ ꓟ ꓠꓬ ꓠꓬꓲꓸ ꓠꓬꓲ ꓟꓵꓽ ꓗꓳꓹ ꓓꓴ ꓓꓴ ꓗꓪ ꓞꓳ ꓫꓵꓽ ꓞꓳ ꓙꓰ ꓮꓽ ꓙꓵ ꓡꓱꓸꓼ ꓐꓹ ꓐ ꓪꓴ-ꓢ ꓠꓵꓻ ꓠꓲꓹ ꓕꓱ ꓟ ꓔꓯ ꓘꓳ ꓣꓴ ꓟꓶ ꓡꓰꓳ꓿ ꓖꓳ ꓟ ꓑꓳꓸ ꓓꓴ ꓠꓬꓲ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓮꓽ ꓘꓶꓸ ꓣꓳ ꓚꓬ ꓐꓴ꓿ ꓕꓲ ꓣꓳ ꓛꓳꓽ ꓕꓲ ꓣꓳ ꓠꓵꓻ ꓠꓲꓹ ꓙꓳˍ ꓕꓯ ꓖꓳ ꓕꓲ ꓣꓳ ꓠꓬ ꓡꓰ ꓐꓯˍ ꓪꓴ-ꓢ ꓤ ꓠꓱ ꓥꓳ ꓙꓳ꓿ ꓪꓴ-ꓢ ꓤ ꓠꓱ ꓥ ꓕꓯ ꓠꓽ ꓬꓲꓼ ꓤ ꓠꓬꓲ ꓤ ꓐꓴ ꓡꓳꓹ ꓬꓰ ꓠ ꓔꓯ ꓟꓽ ꓡꓳꓹ ꓬꓰ ꓥ ꓟꓽ ꓥ꓿ ꓪꓴ-ꓢ ꓤ ꓠꓱ ꓥ ꓕꓯ ꓠꓽ ꓮ ꓡꓲ ꓥ ꓟꓲ ꓬꓲꓼ ꓤ ꓠꓬꓲ ꓤ ꓐꓴ ꓡꓳꓹ ꓬꓰ ꓟꓽ ꓓ꓿ ꓝꓮꓲ ꓟꓽ ꓞꓲ ꓕꓱ ꓡꓱ ꓐꓯˍ ꓟ ꓠꓴ ꓠꓲꓹ ꓠꓽ ꓪꓴ-ꓢ ꓔꓯ ꓐꓰ ꓡꓻˍ ꓟ ꓥꓳ꓿ ꓠꓲꓹ ꓠꓴ ꓢꓴ ꓮꓽ ꓟ ꓥ ꓟꓲ ꓪꓴ-ꓢ ꓤ ꓠꓱ ꓥ ꓢꓲ ꓪꓴ-ꓢ ꓔꓯ ꓢꓷꓸˍ ꓡꓳ꓿ ꓪꓴ-ꓢ ꓠꓬ ꓠꓴ ꓠꓲꓹ ꓥ ꓠꓬꓲ ꓟꓽ ꓠꓲꓹ ꓠꓴ ꓢꓴ ꓠꓬ ꓮ ꓡꓲ ꓐꓯˍ ꓪꓴ-ꓢ ꓔꓯ ꓟꓽ ꓢꓷꓸ ꓕꓱ ꓡꓱ ꓐꓰ ꓡꓳꓹ ꓬꓰ ꓟꓽ ꓓ ꓟ ꓠꓵꓻ ꓠꓲꓹ ꓘꓳ ꓣꓴ ꓟꓶ ꓢꓴ꓾ ꓪꓴ-ꓢ ꓠꓵꓻ ꓠꓲꓹ ꓘꓳ ꓣꓴ ꓟꓶ ꓢꓴ ꓠꓬ ꓕꓲ ꓣꓳ ꓛꓳꓽ ꓕꓲ ꓣꓳ ꓠꓲꓹ ꓠꓴ ꓡꓯꓽ ꓘꓳ ꓠꓹ ꓟ ꓕꓱ ꓟ ꓠꓬ ꓮꓽ ꓘꓶꓸ ꓒꓯꓹ ꓟ ꓥ ꓐꓴ꓿ ꓬꓰ-ꓢꓴ ꓙꓲ-ꓢꓴ ꓬꓲ ꓕꓴ ꓪꓽ ꓟꓲ ꓥꓳ꓿ ꓠꓴ ꓪꓽ ꓠꓬ ꓮ ꓡꓲ ꓐꓯˍ ꓕꓲ ꓶꓻ ꓟꓬ ꓕꓲ ꓠꓲꓹ ꓟ ꓕꓲ ꓙꓽ ꓠꓲꓹ ꓡꓱꓸꓼ ꓕꓲ ꓢꓯꓼ ꓡꓱꓸꓼ ꓠꓴ ꓢꓲ ꓒꓽ ꓔꓯ ꓮ ꓡꓲ ꓐꓯˍ ꓠꓲꓹ ꓠꓴ ꓠꓽ ꓗꓹ ꓡꓳ ꓕꓱ ꓡꓱ ꓐꓰ ꓪꓴ-ꓢ ꓔꓯ ꓠꓲꓹ ꓠꓴ ꓠꓬ ꓬꓲ ꓤ ꓠꓱ ꓚꓲ ꓥꓳ꓿ ꓕꓲ ꓟ ꓛꓳꓽ ꓕꓲ ꓟ ꓠꓲꓹ ꓠꓴ ꓡꓯꓽ ꓘꓳˍ ꓟ ꓠꓵꓻ ꓠꓲꓹ ꓙꓳˍ ꓠꓬ ꓪꓴ-ꓢ ꓔꓯ ꓢꓷꓸ ꓢꓴ ꓥ ꓡꓳ꓿ ꓠꓬꓲꓸ ꓠꓬꓲ ꓣꓳ ꓕꓲ ꓧꓪꓹ ꓕꓲ ꓧꓪꓹ ꓬꓲꓼ ꓤ ꓠꓬꓲ ꓤ ꓐꓴ ꓣꓳ ꓔꓯ ꓠꓲꓹ ꓠꓴ ꓢꓴ ꓔꓯ ꓡꓰ ꓟꓬ ꓠꓬꓲ ꓟꓬ ꓠꓬꓲ ꓣꓳ ꓠꓲꓹ ꓠꓴ ꓐ ꓡ꓿ ꓮꓽ ꓘꓶꓸ ꓟꓽ ꓢꓷꓸ ꓢꓴ ꓔꓯ ꓠꓬ ꓮꓽ ꓘꓶꓸ ꓟꓽ ꓠꓲꓹ ꓠꓴ ꓟ ꓫꓱ ꓫꓱ ꓮꓽ ꓖꓶ ꓔꓯ ꓧꓪꓹ ꓕꓲ ꓧꓪꓹ ꓗꓷ ꓡꓰ ꓗꓪ ꓥ꓿ ꓖꓳ ꓡꓱ ꓠꓬꓲ ꓠꓵꓻ ꓠꓲꓹ ꓪꓴ-ꓢ ꓠꓬ ꓣꓳ ꓕꓲ ꓣꓳ ꓔꓯ ꓡꓰ ꓢꓲ ꓢꓲ ꓠꓲꓹ ꓠꓴ ꓟ ꓟꓽ ꓥ ꓥ꓿ ꓪꓴ-ꓢ ꓠꓬ ꓞꓳ ꓒꓬꓱꓽ ꓟꓽ ꓢꓲ ꓮꓽ ꓙꓵ ꓢꓴ ꓔꓯ ꓠꓲꓹ ꓠꓴ ꓢꓴ ꓪꓴ-ꓢ ꓥꓳ ꓐꓰ ꓣꓳ ꓕꓽ ꓟꓲ ꓡꓰ ꓝꓲ ꓕꓲ ꓦ ꓓꓳ ꓡꓰ ꓕꓲ ꓠꓬꓲ ꓞꓲ ꓞꓲ ꓠꓬꓲ ꓞꓲ ꓕꓲ ꓝꓲ ꓗꓪ ꓥꓪ ꓠꓬ ꓪꓴ-ꓢ ꓔꓯ ꓠꓲꓹ ꓠꓴ ꓡꓳ ꓐꓯ ꓢꓲ ꓬꓲ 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 ꓠꓬꓲ ꓔꓯ ꓠꓲꓹ ꓜꓳ ꓢꓴ ꓠꓬ ꓡꓰ ꓐꓯ ꓞꓳ ꓗꓶꓸ ꓥ ꓐꓰ ꓫꓵ꓿ ꓮ ꓡꓯ ꓕꓱ ꓟ ꓠꓬ ꓣꓳ ꓔꓯ ꓙꓲ ꓙꓲ ꓕ ꓟ ꓕꓲ ꓘꓶꓽ ꓥꓳ ꓟꓽ ꓥ꓿ ꓟꓳꓻ ꓓꓻ ꓟ ꓫꓵꓽ ꓤ ꓪꓳꓽ ꓤ ꓬꓲꓼ ꓤ ꓠꓬꓲ ꓤ ꓔꓯ ꓠꓲꓹ ꓠꓴ ꓟꓽ ꓐ ꓡ ꓠꓬ ꓡꓰ ꓐꓯ ꓟꓳꓻ ꓟꓽ ꓐ ꓡ ꓟ ꓪꓴ-ꓢ ꓔꓯ ꓠꓲꓹ ꓠꓴ ꓟꓽ ꓐ ꓡ꓿ ꓠꓲꓹ ꓠꓴ ꓟꓽ ꓐ ꓡ ꓠꓬ ꓬꓲꓼ ꓤ ꓠꓬꓲ ꓤ ꓐꓴ ꓡꓳꓹ ꓬꓰ ꓥꓳ ꓟꓽ ꓡꓳꓹ ꓬꓰ ꓥꓳ ꓥ ꓟꓽ ꓥ꓿ ꓓꓵꓽ ꓙꓽ ꓠꓬꓲ ꓖꓳ ꓡꓱ ꓠꓬꓲ ꓪꓴ-ꓢ ꓠꓵ ꓠꓲꓹ ꓣꓳ ꓠꓯꓸꓼ ꓗꓪ ꓙꓳ ꓠꓹ ꓟ ꓕꓱ ꓟ ꓥ ꓟꓲ ꓮꓽ ꓘꓶꓸ ꓐꓰ ꓮꓽ ꓘꓶꓸ ꓣꓳ ꓚꓬ ꓡꓳ꓿ ꓕꓱ ꓦ ꓕꓳ ꓡꓲ ꓕꓱ 16 ꓝꓲꓸ ꓗꓪ ꓡꓰ ꓐꓯ ꓪꓴ-ꓢ ꓣꓳ ꓔꓯ ꓠꓲꓹ ꓠꓴˍ ꓟ ꓠꓯꓸ ꓣꓳ ꓢꓷꓸˍ ꓟ ꓑꓶꓸ ꓓꓴ ꓣꓳ ꓥ ꓟꓲ ꓬꓲ ꓔꓯ ꓙꓵꓻ ꓔꓬ ꓟ ꓥꓳ ꓐꓰ ꓟꓸ ꓟꓲ ꓕꓱ ꓕꓲ ꓝꓲꓸ ꓗꓪ ꓕꓱ ꓡꓱ ꓐꓳ ꓦ ꓥ꓿ ꓖꓳ ꓡꓱ ꓠꓬꓲ ꓪꓴ-ꓢ ꓠꓬ ꓠꓵ ꓠꓲꓹ ꓥ ꓟ ꓡꓰ ꓐꓰ ꓠꓵ ꓠꓲꓹ ꓠꓯꓸꓼ ꓗꓪ ꓔꓬ ꓢꓴ ꓠꓬ ꓪꓴ-ꓢ ꓠꓯꓸꓼ ꓗꓪ ꓔꓬ ꓢꓴ ꓥ ꓡꓳ꓿ ꓪꓴ-ꓢ ꓠꓯꓸꓼ ꓗꓪ ꓔꓬ ꓟꓶ ꓢꓴ ꓠꓬ ꓡꓳꓹ ꓬꓰ ꓟꓽ ꓓ꓿ ꓮꓽ ꓘꓶꓸ ꓒꓵꓽˍ ꓡꓳ꓿ ꓬꓲꓼ ꓤ ꓠꓬꓲ ꓤ ꓐꓴ ꓖꓳ ꓟ ꓑꓶꓸ ꓓꓴ ꓠꓬꓲ ꓠꓬꓲꓸ ꓠꓬꓲ ꓣꓳ ꓮꓽ ꓟ ꓥ ꓟꓲ ꓮ ꓡꓲ ꓕꓲ ꓣꓳ ꓥ ꓟꓲ ꓣꓳ ꓠꓯꓸꓼ ꓗꓪ ꓪꓴ-ꓢ ꓠꓵ ꓠꓲꓹ ꓐꓲ ꓓꓻ ꓝꓲ ꓡꓯ꓿ ꓟꓴ ꓖꓳ ꓓꓳ ꓠꓬꓲ ꓕꓱ ꓡꓲ ꓝꓲ ꓗꓪ ꓡꓰ ꓬꓲ-ꓩꓴ-ꓢꓳ ꓘꓴ ꓜꓲ ꓞꓳ ꓔꓯ ꓕꓽ ꓟ ꓕꓯ ꓟ ꓙꓳˍ ꓥ꓿ ꓠꓴ ꓪꓽ ꓠꓬ ꓬꓲ ꓪꓴꓸ ꓟ ꓠꓵ ꓠꓲꓹ ꓔꓯ ꓡꓰ ꓐꓯ ꓧꓹ ꓙꓰ ꓪ ꓥꓪ ꓝꓲ ꓗꓪ ꓖꓳ ꓠꓬꓲ ꓠꓴ ꓪꓽ ꓠꓬ ꓬꓲ ꓪꓴꓸ ꓬꓰˍ ꓟ ꓟꓬꓱꓽ ꓬꓰ ꓙꓳ꓿ ꓔꓲ ꓞꓲ ꓔꓲ ꓑꓸ ꓟ ꓡꓳꓹ ꓬꓰ ꓟꓽ ꓓ ꓟ ꓪꓴ-ꓢ ꓠꓵ ꓠꓲꓹ ꓔꓯ ꓧꓹ ꓙꓰˍ ꓟ ꓑꓶꓸ ꓓꓴ ꓠꓴ ꓪꓽ ꓔꓯ ꓕꓼ ꓓꓴ ꓙꓳˍ ꓡꓳ ꓕꓱ ꓡꓱ ꓐꓰ ꓠꓬꓲ ꓣꓳ ꓔꓯ ꓡꓰ ꓐꓯ ꓪ ꓡꓰ ꓥ ꓢꓲ ꓠꓬꓲ ꓣꓳ ꓔꓯ ꓡꓰ ꓕꓱ ꓡꓱ ꓐꓯ ꓡ ꓕꓯ ꓣꓳ ꓡꓰ ꓮ ꓡꓲ ꓥ ꓢꓲ ꓬꓲ ꓪꓴꓸ ꓬꓰˍ ꓟ ꓟꓬꓱꓽ ꓔꓯ ꓬꓲ ꓬꓲ ꓪꓴꓸ ꓪꓴ-ꓢ ꓠꓵ ꓠꓲꓹ ꓮ ꓡꓲ ꓘꓳ ꓣꓴ ꓔ ꓠꓬ ꓪꓴ-ꓢ ꓠꓵ ꓠꓲꓹ ꓠꓴ ꓪꓽ ꓮꓽ ꓙꓵ ꓢꓴ ꓠꓯꓸꓼ ꓗꓪ ꓙꓳ ꓝꓲ꓿ ꓠꓴ ꓪꓽ ꓮꓽ ꓙꓵ ꓢꓴ ꓬꓲ ꓪꓴꓸ ꓬꓰˍ ꓟ ꓟꓬꓱꓽ ꓬꓰ ꓠꓵ ꓠꓲꓹ ꓗꓪ ꓐꓰ ꓕꓲ ꓟ ꓛꓳꓽ ꓕꓲ ꓟ ꓙ ꓡꓯꓽ ꓘꓳˍ ꓟ ꓕꓲ ꓣꓳ ꓛꓳꓽ ꓕꓲ ꓣꓳ ꓠꓲꓹ ꓠꓴ ꓡꓯꓽ ꓘꓳˍ ꓟ ꓪꓴ-ꓢ ꓟꓬꓱꓽ ꓗꓪ ꓢꓯꓼ ꓕꓳˍ ꓟ ꓮꓽ ꓚꓵ ꓗꓪ ꓬꓲ ꓠ ꓗꓹ ꓡꓳ ꓐꓰ ꓬꓲ-ꓩꓴ-ꓢꓳ ꓘꓴ ꓜꓲ ꓞꓳ ꓔꓯ ꓕꓶꓸ ꓕꓶꓸ ꓐꓰ ꓲ ꓠꓬꓲꓸ ꓖꓶˍ ꓥ꓿ ꓠꓬꓲꓸ ꓠꓬꓲ ꓣꓳ ꓔꓯ ꓥ ꓟꓲ ꓐꓯ ꓬꓰˍ ꓟ ꓐꓯ ꓘꓶꓽ ꓥꓳ꓿ ꓬꓲꓼ ꓤ ꓠꓬꓲ ꓤ ꓐꓴ ꓮ ꓡꓲ ꓕꓲ ꓣꓳ ꓥ ꓟꓲ ꓣꓳ ꓧꓪꓸ ꓛꓲ ꓡꓯ꓿ ꓕꓲ ꓒꓲ ꓕꓲ ꓕꓳ ꓡꓲ ꓕꓲ ꓦꓰꓼ ꓝꓲ ꓗꓪ ꓡꓰ ꓐꓯ ꓮꓽ ꓙꓵ ꓟ ꓕꓲ ꓞꓲ ꓒꓵꓽˍ ꓟ ꓕꓲ ꓟ ꓠꓬ ꓕꓲ ꓣꓳ ꓛꓳ ꓕꓲ ꓣꓳ ꓠꓲꓹ ꓠꓴ ꓡꓯꓽ ꓘꓳ ꓠꓹ ꓟ ꓗꓪ ꓠꓲꓹ ꓡꓵ ꓠꓯꓹ ꓡꓳ꓿ ꓮꓸ ꓫꓵ ꓑꓶꓸ ꓓꓴ ꓐꓯ ꓪꓴ-ꓢ ꓠꓵ ꓠꓲꓹ ꓠꓬ ꓡꓳꓹ ꓬꓰ ꓟꓽ ꓓ ꓟ ꓑꓶꓸ ꓓꓴ ꓠꓬꓲ ꓣꓳ ꓔꓯ ꓝꓮꓲ ꓡꓲ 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 ꓣꓳ ꓔꓯ ꓟꓸ ꓔꓬ ꓡꓳ꓿ ꓣꓳ ꓔꓯ ꓪꓴꓸ ꓔꓬ ꓡꓳ꓿ ꓣꓳ ꓔꓯ ꓘꓴꓻ ꓔꓬ ꓡꓳ꓿ ꓬꓲꓼ ꓤ ꓠꓬꓲ ꓤ ꓐꓴ ꓕꓲ ꓦ ꓕꓳ ꓡꓲ ꓕꓲ 17 ꓝꓲꓸ ꓗꓪ ꓮꓸ ꓫꓵ ꓑꓶꓸ ꓓꓴ ꓠꓲꓹ ꓡꓵ ꓠ ꓔ ꓮꓽ ꓔ ꓥꓳ ꓙꓱ ꓕꓳ 10 ꓕꓱ 12 ꓝꓲꓸ ꓗꓪ ꓥ ꓟꓲ ꓠꓵ ꓠꓲꓹ ꓠꓬ ꓝꓲꓸ ꓮꓽ ꓟꓬꓹ ꓟ ꓠꓯ ꓑꓲꓸ ꓑꓲꓸ ꓔ ꓐ ꓡ ꓥ ꓑꓲꓸ ꓘꓴꓽˍ ꓥ ꓐꓱ ꓫꓵ꓿ ꓖꓳ ꓡꓱ ꓥ ꓟꓲ ꓫꓬꓹ ꓧꓪ ꓤ ꓐꓴ ꓟꓽ ꓙꓲˍ ꓟ ꓠꓯ ꓑꓲꓸ ꓐꓱ ꓫꓵ ꓠꓽ ꓟ ꓥ ꓟ ꓠꓵ ꓠꓲꓹ ꓠꓬ ꓝꓲꓸ ꓮꓽ ꓟꓬꓹ ꓟ ꓠꓯ ꓑꓲꓸ ꓐ ꓡ ꓥ ꓐꓯˍ ꓟ ꓠꓬ ꓣꓳ ꓔꓯ ꓛꓬ ꓡ ꓥꓳꓽ ꓡ ꓕꓯ ꓪꓴ-ꓢ ꓠꓵ ꓠꓲꓹ ꓙꓳ ꓢꓴ ꓠꓬ ꓖꓼ ꓖꓶ ꓐ ꓡ ꓡꓳ ꓐꓰ ꓖꓼ ꓖꓶ ꓗꓴˍ ꓟ ꓠꓲꓹ ꓟ ꓙꓳ ꓢꓴ ꓔꓯ ꓐꓱ ꓬꓲ ꓤ ꓬꓲ ꓤ꓿ ꓮ ꓣꓳ ꓥꓳ ꓙꓱ ꓕꓳ ꓗꓪ ꓠꓬ ꓠꓵ ꓠꓲꓹ ꓠꓽ ꓝꓲ ꓥ ꓕ ꓑꓳꓸ ꓔꓯ ꓮ ꓡꓲ ꓐꓯ ꓖꓼ ꓖꓶ ꓐ ꓡ ꓥ꓿ ꓖꓳ ꓐꓳ ꓪꓴ-ꓢ ꓠꓵ ꓠꓲꓹ ꓠꓬ ꓪꓴꓽ ꓡꓳꓹ ꓬꓰˍ ꓟ ꓥ ꓢꓲ ꓠꓬꓲꓸ ꓠꓬꓲ ꓟꓲ ꓠꓯ ꓡ ꓞꓳ ꓮꓽ ꓙꓵ ꓡꓱꓸꓼ ꓛꓬꓽ ꓟꓴꓽ ꓗꓪ ꓟꓶꓽ ꓠ ꓔꓳꓸ ꓫꓵꓽ ꓬꓲ ꓠꓵ ꓠꓲꓹ ꓗꓪ ꓐꓰ ꓢꓲ ꓒꓽ ꓬꓰ-ꓢꓴ ꓑꓶꓸ ꓓꓴ ꓣꓳ ꓝꓴꓲ ꓔꓯ ꓖꓼ ꓖꓶ ꓢꓲ ꓠꓬꓲ ꓬꓰ-ꓢꓴ ꓡꓰ ꓣꓳ ꓔꓯ ꓛꓴꓻ ꓣꓳ ꓗꓷ ꓟ ꓢꓲ ꓛꓬ ꓕꓳ ꓗꓪ ꓐꓰ ꓣꓳ ꓕꓱ ꓡꓱ ꓡꓳꓸ ꓟꓳˍ ꓟ ꓥ ꓡꓳ꓿ ꓖꓳ ꓟ ꓑꓶꓸ ꓓꓴ ꓠꓬꓲ ꓕꓲ ꓦ ꓕꓳ ꓡꓲ ꓕꓲ ꓢꓲ ꓫꓵꓽ ꓝꓲ ꓗꓪ ꓠꓬ ꓣꓳ ꓠꓯꓸꓼ ꓗꓪ ꓪꓴ-ꓢ ꓠꓵ ꓠꓲꓹ ꓪꓴꓽ ꓓꓰ ꓡꓰ ꓢꓲ ꓙꓲ-ꓢꓴ ꓞꓳ ꓙꓳ ꓗꓷ ꓟ ꓡꓰ ꓐꓰ ꓞꓳ ꓙꓳˍ ꓠꓬ ꓐꓯ ꓟꓴ ꓘꓶꓽˍ ꓟ ꓦꓬꓼ ꓠꓬꓲ ꓗꓪ ꓡꓰ ꓐꓯˍ ꓠꓲꓹ ꓪꓴꓽ ꓓꓴ ꓙꓳˍ ꓡꓳ ꓙꓳ꓿ ꓣꓳ ꓠꓯꓸꓼ ꓗꓪ ꓪꓴ-ꓢ ꓠꓵ ꓠꓲꓹ ꓪꓴꓽ ꓓꓰ ꓡꓰ ꓕꓯ ꓠꓽ ꓐꓯ ꓟꓴ ꓘꓶꓽˍ ꓟ ꓗꓪ ꓐꓰ ꓡꓰ ꓐꓯˍ ꓡꓲ ꓗꓷ ꓪ ꓥꓳ꓿ ꓖꓳ ꓠꓬꓲ ꓠꓴ ꓠꓯꓸꓼ ꓗꓪ ꓥꓪ ꓠꓯꓸꓼ ꓗꓪ ꓪꓴ-ꓢ ꓠꓵ ꓠꓲꓹ ꓙꓳˍ ꓬꓲꓼ ꓤ ꓬꓲꓼ ꓤ ꓐꓴ ꓐꓯˍ ꓟ ꓥ ꓟꓲ ꓣꓳ ꓧꓪꓸ ꓛꓲ ꓡꓯ꓿ ꓕꓲ ꓘꓳ ꓡꓱ ꓕꓳ 13 ꓕꓱ 13 ꓝꓲꓸ ꓗꓪ ꓡꓰ ꓐꓯˍ ꓙꓲ ꓠꓲꓹ ꓥꓳ ꓡꓳꓸ ꓓꓴ ꓠꓵ ꓠꓲꓹ ꓕꓱ ꓢ ꓫꓵꓽ ꓙꓳˍ ꓡꓳ꓿ ꓖꓳ ꓡꓱ ꓥ ꓟꓲ ꓪꓴꓽ ꓜꓲ ꓪꓴꓽˍ ꓟ ꓡꓰ ꓐꓯˍ ꓠꓵ ꓠꓲꓹ ꓥ ꓡꓳ꓿ ꓟꓴꓽ ꓗꓪ ꓕꓳ 136 ꓕꓱ 26 ꓝꓲꓸ ꓗꓪ ꓠꓬ ꓟꓴꓽ ꓗꓪ ꓗꓪ ꓟ ꓪꓴ-ꓢ ꓔꓯ ꓫꓸ ꓟꓳ ꓖꓶ ꓬꓲ ꓠꓵ ꓠꓲꓹ ꓠꓬ ꓮ ꓕꓯˍ ꓟꓲ ꓟꓽ ꓡꓳꓹ ꓬꓰ ꓕꓱ ꓡꓱ ꓐꓯ ꓦ ꓬꓲꓼ ꓤ ꓬꓲꓼ ꓤ ꓪꓴ꓿ ꓖꓳ ꓠꓬꓲ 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 ꓠꓵ ꓠꓲꓹ ꓠꓬ ꓟꓲ ꓠꓯ ꓗꓪ ꓢꓯꓸ ꓔꓬ ꓕꓽ ꓥ ꓟꓲ ꓠꓵ ꓠꓲꓹ ꓥꓳ꓿ ꓥ ꓟꓽ ꓥ ꓟꓴꓽ ꓗꓪ ꓕꓯꓽ ꓢꓲ ꓗꓪ ꓑꓲ ꓥ ꓟꓲ ꓠꓵ ꓠꓲꓹ ꓥꓳ꓿ ꓮ ꓟ ꓠꓵ ꓠꓲꓹ ꓥ ꓪꓴ-ꓢ ꓠꓵ ꓠꓲꓹ ꓥꓳ꓿ ꓖꓳ ꓟ ꓑꓳꓸ ꓓꓴ ꓠꓬꓲ ꓢꓲ ꓬꓰ ꓕꓳ ꓗꓪ ꓓꓶꓽ ꓗ ꓓꓶꓽ ꓘꓶꓽ ꓐꓯ ꓗꓷ ꓟ ꓗꓪ ꓡꓳꓹ ꓬꓲ ꓟꓽ ꓓ ꓟ ꓢ ꓫꓵꓽ ꓬꓲ ꓪꓴꓸ ꓠꓬ ꓣꓳ ꓦ ꓡꓱ ꓔꓬ ꓟ ꓐꓹ ꓐ ꓪꓴ-ꓢ ꓥꓳ꓿ ꓕꓲ ꓞꓲ ꓔꓲ ꓑꓸ ꓕꓲ ꓞꓲ ꓔꓲ ꓑꓸ ꓙꓳ ꓔꓬ ꓢꓴ ꓥꓳ꓿ ꓝꓮꓲ ꓬꓲ ꓐꓯ ꓘꓶꓽ ꓥꓳ꓿ ꓝꓮꓲ ꓬꓲ ꓠꓵ ꓠꓲꓹ ꓥꓳ꓿ ꓕꓲ ꓢ ꓫꓵꓽ ꓟ ꓣꓳ ꓟꓶ ꓔ ꓢꓴ ꓠꓬ ꓮꓽ ꓟ ꓥ ꓟꓲ ꓡꓳꓹ ꓬꓲ ꓓꓴ ꓟꓽ ꓙꓳ꓿ ꓬꓲꓼ ꓤ ꓠꓬꓲ ꓤ ꓐꓴ ꓦ-ꓡꓱ-ꓡꓴ-ꓬ꓿ ꓮ ꓟꓯ꓿ ꓡꓳꓹ ꓬꓲ ꓓꓴ ꓟꓽ ꓙꓳ꓿ ꓬꓲꓼ ꓤ ꓠꓬꓲ ꓤ ꓐꓴ ꓠꓴ ꓠꓯꓸꓼ ꓗꓪ ꓥꓪ ꓠꓯꓸꓼ ꓗꓪ ꓕꓲ ꓢ ꓫꓵꓽ ꓟ ꓐꓲ ꓜꓲꓼ ꓡꓲ ꓝꓲ ꓡꓯ꓿ ꓮꓽ ꓟ ꓥ ꓟꓲ ꓡꓳꓹ ꓬꓲ ꓓꓴ ꓟꓽ ꓙꓳˍ ꓟ ꓐꓰ ꓕꓲ ꓡꓰ ꓔꓲ ꓞꓲ ꓔꓲ ꓑ ꓐꓹ ꓐ ꓪꓴ-ꓢ ꓐꓰ ꓔꓬ ꓪ ꓥꓳ ꓣꓳ꓿ ꓖꓳ ꓟ ꓑꓳꓸ ꓓꓴ ꓣꓳ ꓟꓳꓼ ꓡꓳ ꓗꓪ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳˍ ꓟ ꓠꓬ ꓕꓱ ꓟꓬ ꓛꓲ ꓥꓳ꓿ ꓮꓽ ꓘꓶꓻ ꓫꓸ ꓟꓳ ꓐꓳ ꓟꓴ꓿